ꓮꓽ ꓙꓵ ꓪꓴꓸ ꓗꓪ ꓪꓴ-ꓢ ꓔꓯ ꓫꓸ ꓟꓳ꓿ ꓠꓬꓲꓸ ꓠꓬꓲ ꓪꓴ-ꓢ ꓡꓰ ꓕꓱ ꓡꓱ ꓬꓲꓻ ꓙ ꓔ ꓙ ꓢꓲ ꓥ ꓕꓲ ꓣꓳ ꓕꓲ ꓖ ꓕꓲ ꓣꓳ ꓕꓲ ꓔꓳꓸ ꓗꓪ ꓔꓬ ꓟꓲ ꓮꓽ ꓙꓵ ꓢꓴ ꓔꓯ ꓪꓴ-ꓢ ꓬꓲꓻ ꓙ ꓟ ꓑꓶꓸ ꓓꓴ ꓠꓬꓲꓸ ꓠꓬꓲ ꓕꓱ ꓡꓱ ꓢꓲ ꓒꓽ ꓠꓬꓲ ꓗꓪ ꓕꓱ ꓡꓱ ꓜꓲ ꓡꓯꓽ ꓘꓳ ꓟꓳꓻ ꓡꓯꓽ ꓘꓳ ꓪ ꓠꓬꓲ ꓮꓽ ꓘꓶꓸ ꓫꓸ ꓟꓳ꓿ ꓖꓳ ꓟ ꓡꓰ ꓟꓽ ꓞꓲ ꓠꓬꓲꓸ ꓠꓬꓲ ꓕꓱ ꓡꓱ ꓟꓳꓼ ꓡꓳ ꓙꓲ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓹ ꓟ ꓬꓲ ꓙꓲˍ ꓟꓲ ꓕꓱ ꓡꓱ ꓥ ꓘꓴꓻ ꓣꓴ ꓟꓶˍ ꓠꓬꓲ ꓮꓽ ꓘꓶꓸ ꓐꓳ ꓟꓳ ꓫꓸ ꓟꓳ ꓪ꓿ ꓕꓱ ꓕꓲ ꓙꓵꓹ ꓗꓪ ꓣꓳ ꓪꓴ-ꓢ ꓐꓯ ꓘꓶꓽ ꓵ ꓠꓹ ꓟ ꓠꓬ ꓟꓴꓽ ꓖꓪ ꓕꓳ ꓶ ꓥ꓿ ꓟꓴꓽ ꓖꓪ ꓕꓳ ꓶ 73 ꓕꓱ 27 ꓝꓲꓸ ꓔꓯ ꓵ ꓓꓳ ꓬꓰ ꓡꓯ꓿ ꓠꓴ ꓔꓯˍ ꓐꓰ ꓗꓷꓹ ꓞꓹ ꓢꓴ ꓠꓬ ꓟꓶꓽ ꓬꓰˍ ꓥꓳ꓿ ꓠꓴ ꓔꓯˍ ꓐꓰ ꓧꓹ ꓙꓰ ꓢꓲ ꓠꓱꓸ ꓐꓯꓼ ꓢꓲ ꓔꓯ ꓣꓱꓽ ꓙ ꓢꓴ ꓔꓯˍ ꓟꓲ ꓠꓴ ꓡꓰ ꓟꓶꓽ ꓬꓰ ꓝꓲˍ ꓥꓳ꓿ ꓥ ꓪꓽ ꓕꓲ ꓘꓶꓽ ꓘꓴˍ ꓥꓳ꓿ ꓥ ꓪꓽ ꓕꓲ ꓘꓶꓽ ꓘꓴ ꓡꓯ꓿ ꓐꓯ ꓘꓶꓽ ꓢꓲ ꓒꓽ ꓢꓯꓸ ꓔꓬ ꓟ ꓥꓪ ꓠꓴꓽ ꓐꓹ ꓐ ꓠꓴ ꓔꓯ ꓮꓽ ꓘꓶꓸ ꓐꓳ ꓟꓳ ꓫꓸ ꓟꓳ꓿ ꓐꓹ ꓐ ꓪꓴ-ꓢ ꓠꓴ ꓐꓯ ꓘꓶꓽ ꓠꓬ ꓢꓯꓸ ꓔꓬ ꓟ ꓢꓯꓼ ꓕꓵꓼ ꓔꓬ ꓟ ꓪꓽ ꓠꓬꓲˍ ꓟ ꓐꓯ ꓘꓶꓽ ꓥ ꓠꓬꓲ ꓥꓪ ꓚꓲ ꓛꓬ ꓚꓳꓽ ꓬꓲꓹ ꓥꓪ ꓚꓲ ꓛꓬ ꓢꓷꓸ ꓠꓲꓹ ꓗꓪ ꓐꓰ ꓠꓴ ꓐꓯ ꓘꓶꓽ ꓔꓯ ꓐꓯ ꓖꓶ ꓟꓽ ꓐ ꓡ꓿ ꓐꓹ ꓐꓽꓳ꓾ ꓖꓳ ꓡꓱ ꓠꓬꓲ ꓐꓹ ꓐꓽꓳ꓾ ꓠꓴ ꓥꓪ ꓠꓴꓽ ꓔꓯ ꓬꓰ ꓙ ꓢꓲ ꓠꓬꓲ ꓠꓬꓲꓸ ꓠꓬꓲ ꓕꓱ ꓗꓪ ꓠꓴ ꓤ ꓠꓴ ꓠꓱ ꓐꓴ ꓕꓱ ꓗꓪ ꓜꓲꓼ ꓔꓬ ꓟ ꓠꓴ ꓤ ꓠꓴ ꓠꓱ ꓐꓴ ꓐꓱ ꓶ ꓣꓱꓽ ꓬꓯꓼ ꓡꓳ ꓫꓵꓽ ꓐꓯ ꓘꓶꓽ ꓐꓯ ꓖꓶ ꓐ ꓡ ꓠꓹ ꓟ ꓢꓲꓽ ꓫꓬ ꓟ ꓦ ꓗꓪ ꓐꓰ ꓬꓰ ꓙ ꓡꓯ꓿ ꓖꓳ ꓡꓱ ꓢꓲ ꓠꓬꓲ ꓢꓲ ꓒꓽꓳ ꓥꓪ ꓠꓴꓽ ꓕꓲ ꓣꓳ ꓡꓰ ꓕꓲ ꓣꓳ ꓐꓱ ꓶ ꓠ ꓠꓹ ꓢꓴ ꓐꓱ ꓶ ꓥ ꓟꓲ ꓟꓸ ꓖꓶ ꓢꓴ ꓐꓱ ꓶ ꓥ ꓟꓲ ꓙꓲ ꓖꓴ ꓙꓳˍ ꓟ ꓪꓴ-ꓢ ꓐꓯ ꓘꓶꓽ ꓒꓬꓱꓼ ꓡ ꓝꓲ ꓠꓴ ꓶꓻ ꓥꓳ ꓙꓱꓽ ꓖꓶ ꓡꓯ꓿ ꓠꓴ ꓔꓯ ꓫꓸ ꓟꓳ ꓐꓰ ꓠꓴ ꓐꓯ ꓘꓶꓽ ꓢꓳ ꓠꓹ ꓟ ꓕꓱ ꓟꓬ ꓫꓵꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ ꓥ ꓪ ꓥ꓿ ꓖꓳ ꓡꓱ ꓠꓬꓲ ꓠꓬꓲꓸ ꓠꓬꓲ ꓣꓳ ꓕꓱ ꓕꓲ ꓒ ꓗꓪ ꓣꓳ ꓵ ꓗꓷ ꓟ ꓐꓯ ꓘꓶꓽ ꓕꓱ ꓟ ꓗꓪ ꓐꓰ ꓟꓸ ꓟꓲ ꓕꓲ ꓟꓳꓼ ꓕꓱ ꓡꓱ ꓐꓯ ꓠꓲꓹ ꓫꓵˍ ꓟ ꓠꓬ ꓥ ꓠꓬꓲꓸ ꓠꓬꓲ ꓢꓳ ꓠꓲꓹ ꓫꓵˍ ꓟ ꓟꓸ ꓟꓲ ꓕꓲ ꓟꓳꓼ ꓠꓬ ꓪꓴ-ꓢ ꓔꓯˍ ꓐꓰ ꓗꓷꓹ ꓶ ꓡꓰ ꓝꓲ ꓟ ꓪꓴ-ꓢ ꓔꓯˍ ꓐꓰ ꓗꓷꓹ ꓶ ꓡꓰ ꓝꓲ ꓐ ꓡ ꓟ ꓬꓲ ꓑꓶꓸ ꓐꓯ ꓢꓲ ꓠꓬꓲ ꓕꓱ ꓡꓱ ꓢꓳ ꓠꓲꓹ ꓫꓵˍ ꓥ꓿ ꓖꓳ ꓡꓱ ꓠꓬꓲ ꓠꓬꓲꓸ ꓠꓬꓲ ꓟꓲ ꓠꓯ ꓕꓱ ꓟ ꓗꓪ ꓔꓱꓹ ꓠꓬꓲ ꓕꓯ ꓞꓳ ꓤ ꓪꓽ ꓜꓽ ꓐꓴ ꓥ ꓔꓯ ꓕꓱ ꓡꓱ ꓔꓱꓹ ꓠꓬꓲ ꓕꓯ ꓬꓲ ꓓꓽ ꓟ ꓠꓬ ꓠꓬꓲꓽ ꓐꓱ ꓕꓱ ꓡꓱ ꓐꓱ ꓓꓴ ꓕꓱ ꓡꓱ ꓙꓳˍ ꓐꓷˍ ꓥ꓿ ꓮ ꓡꓲ ꓠꓬꓲ ꓠꓬꓲꓸ ꓠꓬꓲ ꓬꓲ ꓪꓴꓸ ꓕꓲ ꓐꓱ ꓥꓳ ꓐꓯ ꓠꓬ ꓥ ꓢꓲ ꓒꓽ ꓬꓰ-ꓢꓴ ꓙꓲ-ꓢꓴ ꓔꓯ ꓚꓬꓴ ꓢꓲ ꓒꓽ ꓐꓰ ꓘꓴ ꓣꓴ ꓢꓲ ꓠꓬꓲ ꓢꓲ ꓒꓽ ꓬꓰ-ꓢꓴ ꓔꓯ ꓦ ꓡꓱ ꓡ ꓢꓴ ꓢꓲ ꓒꓽ ꓬꓰ-ꓢꓴ ꓔꓯ ꓙꓲ ꓢꓴ ꓢꓲ ꓒꓽ ꓬꓰ-ꓢꓴ ꓔꓯ ꓘꓴ ꓣꓴ ꓢꓲ ꓠꓬꓲ ꓪꓴ-ꓢ ꓠꓲꓹ ꓡꓶꓽ ꓠꓯꓸꓼ ꓗꓪ ꓞꓳ ꓙꓳ ꓢꓴ ꓥ꓿ ꓕꓲ ꓠꓬꓲ ꓗꓸ ꓠꓯꓸ ꓕꓲ ꓠꓬꓲ ꓢꓲ ꓒꓽ ꓐꓰ ꓫꓱꓽ ꓢꓴ ꓕꓲ ꓐꓴ ꓕꓱ ꓡꓱ ꓙꓳˍ ꓥ꓿ ꓖꓳ ꓡꓱ ꓥ ꓟꓲ ꓠꓬꓲꓸ ꓠꓬꓲ ꓝꓮꓲ ꓕꓲ ꓐꓴ ꓠꓬ ꓢꓲ ꓒꓽ ꓔꓯ ꓦ ꓡꓱ ꓗꓷˍ ꓟꓲ ꓒꓳꓹ ꓙꓰ ꓢꓲ ꓠꓬꓲ ꓥ ꓪꓴ-ꓢ ꓠꓲꓹ ꓡꓶꓽ ꓟꓽ ꓛꓳ ꓥ꓿ ꓟꓽ ꓦ ꓡꓱ ꓢꓴ ꓠꓲꓽ ꓤ ꓢꓲ ꓤ ꓔꓯ ꓪꓴꓸ ꓓꓵ ꓕꓵꓼ ꓢꓴ ꓪꓴ-ꓢ ꓔꓯˍ ꓐꓰ ꓗꓷꓹ ꓞꓹ ꓢꓴ ꓐꓴ ꓕꓱ ꓡꓱ ꓠꓬꓲꓽ ꓐꓱ ꓕꓱ ꓡꓱ ꓐꓱ ꓓꓴ ꓙꓳˍ ꓥ꓿ ꓖꓳ ꓕꓯ ꓠꓬꓲꓸ ꓠꓬꓲ ꓬꓰ-ꓢꓴ ꓙꓲ-ꓢꓴ ꓔꓯ ꓚꓬꓴ ꓢꓲ ꓒꓽ ꓐꓰ ꓘꓴꓻ ꓣꓴ ꓢꓲ ꓬꓲ ꓠꓲꓹ ꓡꓶꓽ ꓛꓳ ꓢꓴ ꓬꓲ ꓐꓰ ꓫꓱꓽ ꓢꓴ ꓐꓴ ꓥꓳ ꓐꓯ ꓠꓬ ꓔꓱꓹˍ ꓟ ꓙ ꓖꓴ ꓗꓪ ꓫꓱꓽ ꓢꓴ ꓐꓴ ꓥꓳ꓿ ꓥꓳ ꓡꓳꓸ ꓓꓴ ꓙꓳ ꓢꓴ ꓐꓴ ꓥꓳ ꓥ꓿ ꓖꓳ ꓡꓱ ꓠꓬꓲ ꓧꓪꓸ ꓡꓰ ꓖꓴ ꓗꓪ ꓙꓰ ꓔꓬ ꓢꓴ ꓐꓴ ꓥꓳ꓿ ꓖꓳ ꓡꓱ ꓠꓬꓲ ꓠꓬꓲꓸ ꓠꓬꓲ ꓣꓳ ꓬꓰ-ꓢꓴ ꓙꓲ-ꓢꓴ ꓔꓯ ꓙꓵꓻ ꓢꓲ ꓠꓬꓲ ꓦ ꓡꓱ ꓢꓴ ꓐꓴ ꓧꓪꓸ ꓡꓰˍ ꓟ ꓙ ꓖꓴ ꓗꓪ ꓫꓱꓽ ꓔꓬ ꓥꓳ ꓡꓳꓸ ꓓꓴ ꓙꓳˍ ꓟ ꓥ ꓚꓱꓹ ꓗꓪ ꓙꓰ ꓔꓬ ꓕꓯ ꓥꓶˍ ꓟ ꓢ-ꓓꓯ ꓠꓬ ꓣꓳ ꓔꓯ ꓮꓽ ꓘꓶꓸ ꓠꓲꓹ ꓜꓳˍ ꓥ꓿ ꓣꓳ ꓔꓯ ꓖꓳ ꓡꓱ ꓬꓰ ꓝꓲ ꓠꓲꓹ ꓟꓽ ꓫꓵ꓾ ꓧꓪꓸ ꓡꓰ ꓖꓴ ꓗꓪ ꓙꓰ ꓝꓲ ꓠꓲꓹ ꓟꓽ ꓫꓵ꓾ ꓫꓴ ꓡꓰ ꓖꓴ ꓗꓪ ꓙꓰ ꓝꓲ ꓠꓲꓹ ꓫꓵˍ ꓬꓲ ꓐꓰ ꓕꓲ ꓪꓺꓼ ꓥ ꓛꓬꓽ ꓟꓵꓽ ꓗꓪ ꓕꓱ ꓡꓱ ꓓꓵꓽ ꓠꓹ ꓟ ꓬꓲ ꓮꓽ ꓘꓶꓸ ꓕꓱ ꓡꓱ ꓢꓯꓼ ꓕꓵꓼˍ ꓟ ꓥꓳ꓿ ꓥ ꓖꓳ ꓟ ꓑꓶꓸ ꓓꓴ ꓠꓬꓲꓸ ꓠꓬꓲ ꓣꓳ ꓠꓬ ꓟꓲ ꓠꓯ ꓕꓱ ꓟ ꓗꓪ ꓔꓬ ꓕꓯ ꓣꓳ ꓔꓯ ꓮꓽ ꓘꓶꓸ ꓕꓱ ꓡꓱ ꓧꓪꓸ ꓛꓲꓽ ꓢꓲ ꓠꓬꓲ ꓜ ꓟꓴ ꓠꓹ ꓟ ꓣꓳ ꓔꓯ ꓢꓲ ꓫꓬ ꓕꓳ ꓗꓪ ꓕꓱ ꓡꓱ ꓮꓽ ꓟꓬꓹ ꓣꓳ ꓔꓯ ꓕꓱ ꓡꓱ ꓐꓯ ꓖꓶ ꓡ ꓟ ꓥꓳ ꓥ꓿ ꓖꓳ ꓡꓱ ꓠꓬꓲ ꓠꓬꓲꓸ ꓠꓬꓲ ꓕꓲ ꓠꓬꓲ ꓠꓲꓹ ꓕꓲ ꓠꓬꓲ ꓢ-ꓓꓯ ꓠꓬ ꓣꓳ ꓔꓯ ꓢꓲ ꓒꓽ ꓐꓰ ꓧꓹ ꓙꓰ ꓠꓹ ꓟ ꓣꓳ ꓔꓯ ꓗꓸ ꓧꓪ ꓔꓬ ꓣꓳ ꓔꓯ ꓘꓶꓻ ꓡꓶꓽ ꓔꓬ ꓟ ꓥꓳ꓿ ꓖꓳ ꓟ ꓑꓶꓸ ꓓꓴ ꓗꓪ 1 ꓒꓲ-ꓕꓱ ꓕꓳ ꓶ 5 ꓕꓱ ꓥ꓾ 1 ꓒꓲ-ꓕꓱ ꓕꓳ ꓶ 5 ꓕꓱ 8 ꓝꓲꓸ ꓗꓪ ꓐꓯ ꓠꓬ ꓒꓲ-ꓕꓱ ꓡꓰ ꓧꓹ ꓒꓬꓱ ꓙꓰˍ ꓟ ꓞꓳ ꓬꓯꓼ ꓐꓴ ꓔꓯ ꓐꓳ ꓖꓶˍ ꓟ ꓗꓪ ꓥ꓾ ꓠꓴ ꓪꓽ ꓠꓬ ꓧꓪꓸ ꓛꓲꓽ ꓐꓰ ꓞꓳ ꓢꓲꓽ ꓬꓰ ꓥ꓾ ꓠꓴ ꓪꓽ ꓠꓬ ꓧꓪꓸ ꓛꓲꓽ ꓐꓰ ꓞꓳ ꓢꓲꓽ ꓬꓰ꓿ ꓔꓳꓹ ꓒ ꓠꓲꓽ ꓪ ꓔꓲ ꓠꓬ ꓠꓴ ꓪꓽ ꓕꓲ ꓣꓳ ꓣꓳ ꓔꓯ ꓖꓳ ꓓꓵꓽ ꓡꓰ ꓠꓹ ꓟ ꓟꓶ ꓔꓬ ꓟ ꓡꓽ ꓢꓯꓹ ꓡꓰ ꓐꓰ ꓧꓪ ꓚꓳ ꓔꓬ ꓥ ꓕꓱ ꓡꓱ ꓐꓯˍ ꓥ꓿ ꓥ ꓪ꓿ ꓖꓳ ꓡꓱ ꓠꓬꓲ ꓠꓬꓲꓸ ꓠꓬꓲ ꓮ ꓡꓲ ꓗꓪˍ ꓟꓲ ꓥ ꓣꓳ ꓔꓯ ꓐꓬ ꓡꓰ ꓠꓹ ꓟ꓾ ꓣꓳ ꓔꓯ ꓫꓴ ꓡꓰ ꓠꓹ ꓟ꓾ ꓣꓳ ꓔꓯ ꓓꓳ ꓡꓰ ꓠꓹ ꓟ ꓠꓬ ꓠꓲꓽ ꓪ ꓔꓲ ꓠꓬ ꓣꓳ ꓚꓳ ꓡꓳ ꓡꓳ ꓗꓪ ꓕꓱ ꓡꓱ ꓚꓳ ꓔꓬ ꓟ ꓔꓯ ꓣꓳ ꓧꓪꓸ ꓛꓲꓽ ꓢꓲ ꓠꓬꓲ ꓞꓳ ꓙꓳ ꓠ ꓗꓹ ꓟ ꓥꓳ ꓥ꓿ ꓖꓳ ꓡꓱ ꓠꓬꓲ ꓠꓬꓲꓸ ꓠꓬꓲ ꓣꓳ ꓟꓲ ꓠꓯ ꓕꓱ ꓟ ꓗꓪ ꓞꓳ ꓙꓳ ꓢꓯꓸ ꓔꓬ ꓟ ꓦꓬꓼ ꓠꓬꓲ ꓗꓪ ꓪꓴ-ꓢ ꓔꓯ ꓐꓰ ꓥ ꓗꓷ ꓶ ꓡꓲ ꓝꓲ ꓐ ꓡ ꓟ ꓠꓬ ꓮꓽ ꓟꓬꓹ ꓫꓵꓽ ꓙꓳˍ꓿ ꓖꓳ ꓡꓱ ꓥ ꓟꓲ ꓮꓽ ꓟꓬꓹ ꓫꓵꓽ ꓢꓳ ꓖꓴ ꓟꓽ ꓓ ꓥ ꓢ ꓡꓲ ꓫꓵꓽ ꓔꓯ ꓣꓳ ꓕꓱ ꓡꓱ ꓢꓳˍ ꓥꓳ꓿ ꓖꓳ ꓡꓱ ꓠꓬꓲ ꓬꓲ ꓪꓴꓸ ꓕꓲ ꓫꓵꓽ ꓥ꓾ ꓬꓲ ꓪꓴꓸ ꓕꓲ ꓫꓵꓽ ꓠꓬ ꓪꓴ-ꓢ ꓔꓯ ꓐꓰ ꓗꓷ ꓶ ꓡꓲ ꓝꓲ ꓐ ꓡ ꓟ ꓬꓲ ꓪꓴꓸ ꓕꓲ ꓫꓵꓽ ꓠꓬ ꓠꓲꓹ ꓜꓳ ꓡꓯꓽ ꓘꓳˍ ꓟ ꓥꓳ꓿ ꓮ ꓕꓯ 1 ꓬꓳ-ꓦ ꓕꓳ 2 ꓕꓱ 11 ꓝꓲꓸ ꓥ꓾ ꓪꓴ-ꓢ ꓔꓯ ꓐꓰ ꓗꓷ ꓶ ꓡꓲ ꓝꓲ ꓐ ꓡ ꓟ ꓬꓲ ꓪꓴꓸ ꓕꓲ ꓫꓵꓽ ꓠꓬ ꓠꓲꓹ ꓜꓳ ꓡꓯꓽ ꓘꓳˍ ꓟ ꓕꓱ ꓟ ꓥꓳ ꓥ꓿ ꓖꓳ ꓡꓱ ꓠꓬꓲꓸ ꓠꓬꓲ ꓠꓴ ꓪꓽ ꓗꓳ ꓡꓳ ꓗꓪ ꓠꓲꓹ ꓜꓳ ꓡꓯꓽ ꓘꓳˍ ꓟ ꓟꓽ ꓐꓯ ꓥ꓿ ꓖꓳ ꓡꓱ ꓠꓬꓲ ꓠꓬꓲꓸ ꓠꓬꓲ ꓠꓲꓹ ꓜꓳ ꓡꓯꓽ ꓘꓳˍ ꓟ ꓕꓱ ꓟ ꓠꓬ ꓗꓪ ꓡꓯꓽ ꓘꓳ ꓓꓴ ꓬꓲ ꓑꓶꓸ ꓓꓳ ꓡ ꓝꓲˍ ꓟ ꓬꓲ ꓓꓽ ꓟ ꓕꓲ ꓫꓵꓽ ꓟ ꓥꓳ꓿ ꓠꓲꓹ ꓜꓳ ꓡꓯꓽ ꓘꓳˍ ꓥ꓾ ꓠꓬꓲ ꓐꓴ ꓡꓯꓽ ꓘꓳˍ ꓕꓱ ꓡꓱ ꓗꓹ ꓟ ꓠꓬ ꓥ꓿ ꓖꓳ ꓡꓱ ꓠꓬꓲ ꓠꓬꓲꓸ ꓠꓬꓲ ꓕꓱ ꓗꓪ ꓬꓲ ꓚꓰ ꓪꓴꓸ ꓕꓳ ꓶ 27 ꓕꓱ 27 ꓕꓱ 4 ꓝꓲꓸ ꓗꓪ ꓬꓰ-ꓢꓴ ꓠꓬ ꓬ-ꓗꓴ ꓔꓯ ꓬꓲ ꓕꓱ ꓡꓱ ꓐꓯˍ꓾ ꓬꓲ ꓐꓹ ꓐ ꓫꓵꓻ ꓢꓲ ꓔꓱꓸ ꓗꓷ ꓠꓬ ꓬ-ꓗꓴ ꓔꓯˍ ꓟꓲ ꓢꓰꓼ ꓥꓳ ꓐꓰ ꓬꓲ ꓕꓱ ꓡꓱ ꓐꓯˍ ꓥ꓿ ꓬꓲ ꓮꓸ ꓫꓵ ꓑꓶꓸ ꓓꓴ ꓕꓱ ꓡꓱ ꓐꓯˍ ꓥ꓿ ꓬꓲ-ꓢꓳꓼ ꓠꓬ ꓬ-ꓗꓴ ꓔꓯ ꓠꓲꓹ ꓜꓳˍ ꓟ ꓠꓬ ꓜꓽ ꓪꓴꓽ ꓙꓵꓽ ꓪ ꓥ꓾ ꓦꓴ ꓔꓯꓹ ꓙꓰˍ ꓟ ꓑꓶꓸ ꓓꓴ ꓬꓲ ꓕꓱ ꓡꓱ ꓠꓲꓹ ꓜꓳˍ ꓟ ꓥꓳ ꓥ꓿ ꓖꓳ ꓡꓱ ꓠꓬꓲ ꓬꓲ ꓚꓰ ꓪꓴꓸ ꓕꓳ 4 ꓕꓱ ꓗꓪ ꓕꓱ ꓡꓱ ꓔꓱꓹ ꓠꓬꓲ ꓕꓯ ꓗꓷ ꓬꓲꓼ ꓥ ꓟꓲ ꓬꓲ ꓠꓬꓲ ꓜꓽ ꓐꓱ ꓔꓯ ꓕꓱ ꓡꓱ ꓠꓲꓹ ꓜꓳ ꓢꓲ ꓠꓬ ꓢꓰꓼ ꓗꓷꓳ ꓕꓱ ꓡꓱ ꓐꓯˍ ꓥ꓿ ꓖꓳ ꓡꓱ ꓠꓬꓲ ꓟꓲ ꓠꓯ ꓗꓪ ꓡ ꓞꓳ ꓢꓰꓼ ꓟ ꓬꓲ ꓪꓴꓸ ꓖꓳ ꓗꓪ ꓐꓰ ꓓꓳ ꓡ ꓟ ꓥꓳ ꓥ꓿ ꓖꓳ ꓡꓱ ꓠꓬꓲ ꓠꓬꓲꓸ ꓠꓬꓲ ꓣꓳ ꓓꓵꓽ ꓙꓽ ꓠꓬꓲ ꓕꓯ ꓣꓳ ꓠꓬꓲ ꓜꓽ ꓔꓯ ꓕꓱ ꓡꓱ ꓢꓰꓼ ꓟ ꓕꓱ ꓟ ꓠꓽ ꓠꓲ ꓥ꓿ ꓬꓲ ꓟꓽ ꓚꓰꓼ ꓣꓱꓽ ꓙꓰ ꓫꓵꓽ ꓥꓳ ꓥ꓿ ꓖꓳ ꓡꓱ ꓥ ꓟꓲ ꓠꓲꓹ ꓜꓳ ꓡꓯꓽ ꓘꓳˍ ꓕꓯ ꓠꓬꓲ ꓜꓽ ꓖꓶ ꓠꓬꓲ ꓜꓽ ꓟꓽ ꓟꓳˍ ꓥ꓿ ꓮ ꓐꓽ ꓖꓶ ꓮ ꓐꓽ ꓟꓽ ꓟꓳ ꓥ꓿ ꓕꓱ ꓡꓱ ꓗꓷ ꓡꓰ ꓐꓷ ꓞꓳ ꓤ ꓠꓬ ꓥ꓿ ꓠꓲꓹ ꓜꓳ ꓡꓯꓽ ꓘꓳˍ ꓟ ꓙꓳˍ ꓥꓳ ꓐꓯ ꓠꓬ ꓥ꓿ ꓕꓱ ꓟ ꓠꓽ ꓝꓴꓲ ꓥ꓾ ꓕꓱ ꓟ ꓠꓽ ꓬꓰ ꓟꓽ ꓓ ꓐꓯˍ ꓟ ꓟꓽ ꓓꓵꓽ ꓙꓽˍ ꓥ꓿ ꓮꓽ ꓙꓵ ꓔꓯ ꓠꓬ ꓑꓲꓸ ꓬꓰꓳ꓿ ꓖꓳ ꓕꓯ ꓠꓬ ꓮꓸ ꓫꓵ ꓖꓶ ꓬꓰ ꓠꓲꓹ ꓫꓵˍ ꓟ ꓕꓱ ꓡꓱ ꓬꓰ ꓕꓯ ꓝꓴꓲ ꓥ꓿ ꓕꓱ ꓡꓱ ꓗꓷ ꓡꓰ ꓟ ꓟꓲ ꓠꓯ ꓗꓪ ꓕꓱ ꓡꓱ ꓮꓽ ꓘꓶꓸ ꓕꓱ ꓡꓱ ꓓꓳ ꓡ ꓐꓷ ꓐꓯˍ ꓟ ꓥ꓿ ꓳ ꓡꓱ ꓠꓬꓲ ꓠꓲꓹ ꓜꓳ ꓡꓯꓽ ꓘꓳˍ ꓟ ꓕꓱ ꓟ ꓠꓽ ꓥꓶˍ ꓟ ꓬꓲ ꓓꓽ ꓟ ꓕꓲ ꓫꓵꓽ ꓥꓳ ꓥ꓿ ꓠꓬꓲꓸ ꓠꓬꓲ ꓣꓳ ꓓꓵꓽ ꓙꓽ ꓠꓬꓲ ꓠꓬꓲꓸ ꓠꓬꓲ ꓦꓲ ꓢꓲ ꓒꓽ ꓦꓲ ꓢꓲ ꓟ ꓔꓯ ꓕꓱ ꓡꓱ ꓣꓳ ꓓꓵꓽ ꓙꓽ ꓠꓬꓲ ꓡꓯ꓿ ꓠꓬꓲꓸ ꓠꓬꓲ ꓣꓳ ꓦꓲ ꓢꓲ ꓒꓽ ꓦꓲ ꓢꓲ ꓟ ꓡꓯꓼ ꓒꓯꓹ ꓟꓽ ꓝꓸ ꓟ ꓦꓬꓼ ꓠꓬꓲ ꓗꓪ ꓓꓲꓽ ꓡꓯꓽ ꓘꓳ ꓕꓱ ꓡꓱ ꓠꓲꓹ ꓠꓵ ꓡꓯꓽ ꓘꓳˍ ꓟ ꓝꓲꓸ ꓗꓪ ꓠꓬ ꓮꓸ ꓘꓶꓸ ꓠꓲꓹ ꓠꓵ ꓡꓯꓽ ꓘꓳˍ ꓥ꓿ ꓕꓲ ꓣꓳ ꓟ ꓠꓲ ꓥꓪ ꓔꓯ ꓠꓽ ꓮ ꓡꓲ ꓬꓰ ꓡ ꓖꓶ ꓖꓼ ꓖꓶ ꓓꓴ ꓥꓳ꓿ ꓬꓲ ꓠꓲ ꓥꓪ ꓔꓯ ꓮ ꓡꓲ ꓬꓰ ꓡ ꓥ ꓟꓲ ꓥꓪ ꓠꓽ ꓖꓼ ꓖꓶ ꓐ ꓡ ꓕꓱ ꓡꓱ ꓓꓵꓽ ꓙꓽ ꓥꓳ꓿ ꓞꓳ ꓑ ꓤ ꓖꓶ ꓕꓱ ꓡꓱ ꓓꓵꓽ ꓙꓽ꓾ ꓤ ꓟꓶ ꓤ ꓖꓶ ꓕꓱ ꓡꓱ ꓓꓵꓽ ꓙꓽ ꓥꓳ ꓥ꓿ ꓖꓳ ꓡꓱ ꓥ ꓟꓲ ꓡꓯꓼ ꓒꓯꓹ ꓝꓸ ꓗꓷꓳ꓾ ꓕꓲ ꓦꓲ ꓡ ꓞꓳ ꓒꓬꓱꓼ ꓡꓳ꓿ ꓗꓸ ꓠꓯꓸ ꓕꓽ ꓠꓴ ꓮ ꓡꓲ ꓗꓹ ꓟꓲ ꓖꓼ ꓖꓶ ꓐ ꓡ ꓥꓳ ꓐꓯˍ ꓟ ꓠꓽ ꓠꓴ ꓕꓲ ꓘꓶꓽ ꓡꓰ ꓕꓱ ꓠꓬꓲ ꓟꓽ ꓟꓶ ꓥ꓿ ꓦꓲ ꓢꓲ ꓒꓽ ꓟ ꓕꓲ ꓘꓶꓽ ꓐꓯ ꓐꓯ ꓖꓳ ꓟ ꓡ ꓪ ꓥ꓿ ꓦꓲ ꓢꓲ ꓟ ꓟ ꓕꓲ ꓘꓶꓽ ꓐꓯ ꓐꓯ ꓮꓽ ꓢꓳꓸ ꓡꓰ ꓔꓴ ꓡ ꓪ ꓖꓪ ꓥ꓿ ꓮꓸ ꓕꓽ ꓔꓯꓹ ꓠꓲ ꓥ꓾ ꓮꓸ ꓫꓵ ꓙꓳ ꓮꓸ ꓫꓵ ꓶꓻ ꓩꓴ ꓡ ꓙꓳ ꓥ꓿ ꓘꓰꓹ ꓘꓰꓹ ꓠꓬꓲ ꓟꓽ ꓟꓶ꓿ ꓮꓸ ꓫꓵ ꓑꓶꓸ ꓓꓴ ꓕꓱ ꓡꓱ ꓗꓹ ꓐꓯ ꓫꓬ ꓠꓯ ꓠꓬꓲꓸ ꓠꓬꓲ ꓞꓳ ꓤ ꓪꓽ ꓤ ꓣꓳ ꓦꓲ ꓘꓴꓽ ꓗꓪ ꓥ ꓕꓱ ꓡꓱ ꓗꓹ ꓥ꓿ ꓬꓲ ꓪꓴꓸ ꓕꓽ ꓕꓱ ꓡꓱ ꓟꓽ ꓗꓹ ꓡꓯ ꓥ꓿ ꓪꓴꓸ ꓡꓰ ꓗꓸ ꓠꓯꓸ ꓕꓲ ꓦꓲ ꓡ ꓞꓳ ꓕꓱ ꓡꓱ ꓗꓷ ꓡꓰ ꓕꓯ ꓠꓬ ꓪꓴꓸ ꓡꓰ ꓗꓷ ꓡꓰ ꓐꓷˍ꓿ ꓳꓸ ꓟ ꓑꓶꓸ ꓓꓴ ꓠꓬꓲꓸ ꓠꓬꓲ ꓣꓳ ꓗꓳ ꓡꓳ ꓗꓪ ꓥ꓾ ꓗꓪ ꓡꓯꓽ ꓘꓳ ꓓꓴ꓾ ꓧꓹ ꓡꓯꓽ ꓘꓳ ꓓꓴ꓾ ꓒꓲ ꓡꓯꓽ ꓘꓳ ꓓꓴ ꓮ ꓟꓬꓹ ꓕꓱ ꓡꓱ ꓙꓳ ꓡ ꓟ ꓥꓳ꓿ ꓪꓴ-ꓢ ꓐꓯ ꓘꓶꓽ ꓗꓪ ꓠꓽ ꓥ꓾ ꓪꓴ-ꓢ ꓡꓰ ꓚꓱꓺ ꓔ ꓟ ꓔꓯ ꓠꓬ ꓡ ꓞꓳ ꓡꓰ ꓕꓽ ꓧꓹ ꓗꓷ ꓕꓱ ꓡꓱ ꓐꓯ ꓥ꓿ ꓮꓸ ꓫꓵ ꓑꓶꓸ ꓓꓴ ꓧꓹ ꓐꓯ ꓠꓬ ꓠꓯ ꓮꓸ ꓫꓵ ꓑꓶꓸ ꓓꓴ ꓕꓱ ꓡꓱ ꓬꓰˍ ꓐꓯ ꓥ꓿ ꓪꓴ-ꓢ ꓕꓳ ꓶ ꓗꓪ ꓕꓱ ꓡꓱ ꓐꓯ ꓣꓳ ꓔꓯ ꓟꓸ ꓒ ꓐꓴ ꓠꓯ ꓡꓯꓼ ꓒꓯꓹ ꓝꓸ ꓟꓲ ꓙꓲ ꓙꓲ ꓟꓸ ꓟꓲ ꓟꓸ ꓖꓶ ꓡ ꓢꓲ ꓠꓬ ꓣꓳ ꓡꓯꓼ ꓒꓯꓹ ꓝꓸ ꓥꓳ꓿ ꓖꓳ ꓡꓱ ꓥ ꓟꓲ ꓪꓴ-ꓢ ꓐꓯ ꓘꓶꓽ ꓔꓯ ꓠꓽ ꓟꓽ ꓛꓳ ꓥ꓾ ꓟꓽ ꓑ ꓙꓽ ꓟ ꓡꓰ ꓐꓰ ꓥ꓿ ꓪ ꓕꓯ ꓠꓬ ꓢꓴ ꓦꓲ ꓢꓲ ꓒꓽ ꓦꓲ ꓟ ꓒꓲꓼ ꓧꓳ ꓗꓷꓳ꓾ ꓝꓮꓲ ꓕꓲ ꓣꓳ ꓧꓪ ꓕꓱ ꓟ ꓠꓽ ꓛꓬꓻ ꓖꓴ ꓟꓽ ꓙꓳˍ ꓟ ꓫꓱ ꓫꓱ ꓕꓱ ꓡꓱ ꓢꓪ ꓥ꓿ ꓖꓳ ꓡꓱ ꓠꓬꓲ ꓠꓬꓲꓸ ꓠꓬꓲ ꓕꓱ ꓡꓱ ꓗꓷ ꓡꓰˍ ꓟ ꓠꓬ ꓬꓲ ꓪꓴꓸ ꓟ ꓠꓵ ꓠꓲꓹ ꓥ꓿ ꓬꓲ ꓪꓴꓸ ꓟ ꓠꓵ ꓠꓲꓹ ꓕꓱ ꓟ ꓔꓯ ꓒꓲꓼ ꓬꓰˍ ꓟ ꓑꓶꓸ ꓓꓴ ꓧꓳꓽ ꓬꓰˍ ꓟ ꓑꓶꓸ ꓓꓴ ꓕꓱ ꓡꓱ ꓗꓹ ꓥꓳ꓿ ꓬꓲ ꓪꓴꓸ ꓟ ꓠꓵ ꓠꓲꓹ ꓕꓱ ꓟ ꓟꓽ ꓒꓲꓼ ꓬꓰ ꓐꓯ ꓠꓬ ꓫꓵꓻ ꓗꓪ ꓛꓲˍ ꓟꓲ ꓕꓲ ꓪꓺꓼ ꓔꓬ ꓥꓳ ꓥ꓿ ꓟꓳꓽ ꓡꓰˍ ꓟꓲ ꓕꓱ ꓟ ꓪꓴ-ꓢ ꓠꓲ ꓥꓪ ꓔꓯ ꓖꓶ ꓡꓳ ꓫꓵꓽ ꓥꓳ ꓐꓯ ꓟ ꓕꓱ ꓡꓱ ꓣꓳ ꓐꓯ ꓐ ꓡ ꓥꓳ꓾ ꓬꓲ ꓐ ꓡ ꓥꓳ꓿ ꓖꓳ ꓡꓱ ꓠꓬꓲ ꓠꓬꓲꓸ ꓠꓬꓲ ꓞꓳ ꓤ ꓪꓽ ꓤ ꓗꓳ ꓡꓳ ꓗꓪ ꓕꓱ ꓡꓱ ꓟꓽ ꓗꓹ ꓥ꓿ ꓟꓽ ꓗꓹ ꓟ ꓑꓶꓸ ꓓꓴ ꓧꓹ ꓡꓯꓽ ꓘꓳˍ ꓟ ꓒꓲ ꓡꓯꓽ ꓘꓳˍ ꓟ ꓕꓱ ꓡꓱ ꓓꓳ ꓡ ꓟ ꓠꓬꓲ ꓠꓵ ꓠꓲꓹ ꓕꓱ ꓟ ꓧꓳꓽ ꓬꓰˍ ꓟ ꓑꓶꓸ ꓓꓴ ꓥꓳ꓿ ꓖꓳ ꓡꓱ ꓠꓬ ꓠꓴ ꓬꓲ-ꓩꓴ-ꓢꓳ ꓘꓴ ꓜꓲ ꓞꓳ ꓔꓯ ꓟꓲ ꓥ ꓬꓲ ꓪꓴꓸ ꓟ ꓠꓵ ꓠꓲꓹ ꓔꓯ ꓒꓲꓼ ꓬꓰˍ ꓟ ꓑꓶꓸ ꓓꓴ ꓬꓰ-ꓢꓴ ꓠꓲꓹ ꓪꓽ ꓔꓯ ꓥ ꓕꓼ ꓟ ꓥꓳ ꓕꓱ ꓡꓱ ꓙꓳˍ ꓥꓳ꓿ ꓖꓳ ꓡꓱ ꓠꓬꓲ ꓠꓬꓲꓸ ꓠꓬꓲ ꓠꓴ ꓥꓪ ꓦꓲ ꓘꓴꓽ ꓗꓪˍ ꓟꓲ ꓬꓲ ꓪꓴꓸ ꓟ ꓠꓵ ꓠꓲꓹ ꓕꓱ ꓟ ꓔꓯ ꓒꓲꓼ ꓬꓰˍ ꓥꓳ ꓐꓯ ꓠꓬ ꓠꓴ ꓥꓪ ꓔꓯˍ ꓟꓲ ꓕꓼ ꓓꓴ ꓕꓱ ꓡꓱ ꓙꓳ ꓡ ꓟ ꓥꓳ ꓥ꓿ ꓖꓳ ꓟ ꓑꓶꓸ ꓓꓴ ꓠꓬꓲꓸ ꓠꓬꓲ ꓣꓳ ꓬꓲꓼ ꓤ ꓠꓬꓲ ꓤ ꓐꓴ ꓣꓳ ꓮꓽ ꓘꓶꓸ ꓕꓱ ꓡꓱ ꓧꓪꓸ ꓛꓲ ꓠ ꓗꓹ ꓫꓵꓽ ꓕꓲ ꓟ ꓥ ꓐꓷ ꓥ꓿ ꓖꓳ ꓡꓱ ꓠꓬꓲ ꓬꓳ-ꓦ ꓕꓳ 13 ꓕꓱ 34 ꓝꓲꓸ ꓗꓪ ꓥ꓾ ꓬꓳ-ꓦ ꓕꓳ 13 ꓕꓱ 34 ꓝꓲꓸ ꓗꓪˍ ꓟꓲ ꓬꓰ-ꓢꓴ ꓡꓰ ꓕꓱ ꓡꓱ ꓐꓯˍ ꓥ꓾ ꓥꓪ ꓠꓴ ꓪꓽ ꓔꓯ ꓠꓲꓹ ꓠꓵˍ ꓟ ꓡꓰ ꓐꓰ ꓠꓴ ꓪꓽˍ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓵꓼ ꓪ ꓮꓸ ꓫꓵ ꓐꓯˍ ꓬꓲ ꓫꓵꓼ ꓕꓲ ꓟ ꓥꓪ ꓠꓴ ꓪꓽ ꓔꓯ ꓖꓶˍ ꓥꓳ ꓕꓱ ꓡꓱ ꓐꓯˍ꓿ ꓕꓵꓼ ꓪ ꓐꓯ ꓠꓬ ꓛꓳ ꓠ ꓗꓹ ꓫꓵꓽ ꓥꓳ ꓥ꓿ ꓑ ꓙꓽ ꓠꓬ ꓡꓳ ꓗꓷ ꓓꓴ ꓟꓽ ꓥ꓿ ꓕꓵꓼ ꓪ ꓐꓯ ꓠꓬ ꓣꓳ ꓒꓵꓽ ꓛꓳ ꓠꓹ ꓟ ꓣꓳ ꓕꓲ ꓜꓲ ꓡꓱꓸꓼ ꓗꓪ ꓕꓱ ꓡꓱ ꓛꓳ ꓫꓱꓽ ꓠꓹ ꓟ ꓥꓳ ꓥ꓿ ꓖꓳ ꓟ ꓑꓶꓸ ꓓꓴ ꓠꓬꓲꓸ ꓠꓬꓲ ꓬꓰ-ꓢꓴ ꓕꓵꓼ ꓪ ꓟ ꓢꓲ ꓪꓴꓽ ꓠꓴ ꓕꓵꓼ ꓠꓴ ꓠꓲꓹ ꓡꓶꓽ ꓟ ꓢꓲ ꓪꓴꓽ ꓓꓵꓽ ꓙ ꓠꓬꓲ ꓥ꓿ ꓖꓳ ꓡꓱ ꓠꓬꓲ ꓬꓰ-ꓢꓴ ꓕꓵꓼ ꓪ ꓠꓬ ꓮꓽ ꓘꓶꓸ ꓪꓴꓽ ꓟ ꓥꓳ ꓥ꓿ ꓣꓳ ꓕꓱ ꓡꓱ ꓒꓵꓽ ꓛꓳ ꓠ ꓗꓹ ꓟ ꓥꓳ꓿ ꓮ ꓕꓽ ꓬꓳ-ꓦ ꓕꓳ 15 ꓕꓱ 12 ꓝꓲꓸ ꓗꓪˍ ꓟꓲ ꓕꓱ ꓡꓱ ꓐꓯˍ ꓥ꓿ ꓥꓪ ꓠꓴ ꓪꓽ ꓔꓯ ꓠꓲꓹ ꓠꓵˍ ꓟ ꓡꓰ ꓐꓰ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓕꓱ ꓡꓱ ꓐꓯˍ ꓥ꓿ ꓠꓲꓹ ꓠꓵ ꓡꓯꓽ ꓘꓳˍ ꓟ ꓕꓱ ꓟ ꓠꓽ ꓠꓲ ꓧꓪꓸ ꓡꓰ ꓓꓴ ꓥꓳ ꓥ꓿ ꓢꓯꓼ ꓪꓽ ꓥꓳ꓿ ꓧꓹ ꓡꓯꓽ ꓘꓳˍ ꓟ ꓕꓱ ꓟ ꓗꓪ ꓡꓰˍ ꓟ ꓠꓽ ꓐꓬ ꓡꓰ ꓫꓴ ꓡꓰ ꓓꓴ ꓡꓰ ꓥꓳ ꓥ꓿ ꓮ ꓡꓲ ꓠꓬꓲ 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 ꓖꓳ ꓗꓪ ꓘꓴ ꓜꓲ ꓞꓳ ꓗꓪ ꓕꓱ ꓡꓱ ꓢꓯꓼ ꓐꓽ ꓓꓴ ꓫꓴ ꓡꓰˍ ꓟ ꓥ ꓕꓱ ꓡꓱ ꓫꓬꓼ ꓟꓬꓹ ꓙꓳˍ ꓕꓯ ꓣꓳ ꓠꓲꓹ ꓟ ꓡꓰ ꓮꓽ ꓘꓶꓸ ꓠꓹ ꓥ ꓥꓳ ꓡꓰ꓿ ꓮ ꓡꓲ ꓠꓬꓲ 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 ꓕꓲ ꓣꓳ ꓛꓳꓽ ꓕꓲ ꓣꓳ ꓟꓽ ꓖꓼ ꓖꓶ ꓡꓯꓽ ꓘꓳ ꓥ꓿ ꓕꓲ ꓣꓳ ꓛꓳꓽ ꓕꓲ ꓣꓳ ꓪꓴꓸ ꓡꓰ ꓙ ꓣꓳꓽˍ ꓟ ꓟꓽ ꓙꓳ ꓥ꓿ ꓠꓴ ꓥꓪ ꓢꓯꓼ ꓖꓶ ꓡꓯꓽ ꓘꓳˍ ꓟ ꓔꓯ ꓟꓽ ꓘꓴ ꓣꓴ ꓟꓽ ꓑꓶꓸ ꓓꓴ ꓕꓱ ꓡꓱ ꓫꓵꓽ ꓗꓷ꓿ ꓠꓬꓲꓸ ꓠꓬꓲ ꓣꓳ ꓦꓲ ꓘꓴꓽ ꓗꓪˍ ꓟꓲ ꓕꓱ ꓡꓱ ꓥꓳ ꓥ꓿ ꓠꓴ ꓐꓯ ꓘꓶꓽ ꓔꓯ ꓥꓪ ꓟꓽ ꓠ ꓠꓹ꓾ ꓥꓪ ꓐꓯ ꓘꓶꓽ ꓔꓯ ꓠꓴ ꓟꓽ ꓠ ꓠꓹ ꓕꓱ ꓡꓱ ꓓꓴ꓾ ꓕꓱ ꓡꓱ ꓓꓳ ꓡ ꓥꓳ꓿ ꓦꓲ ꓘꓴꓽ ꓗꓪˍ ꓟꓲ ꓘꓴ ꓜꓲ ꓞꓳ ꓗꓪˍ ꓟꓲ ꓕꓱ ꓡꓱ ꓥꓳ꓿ ꓘꓴ ꓜꓲ ꓞꓳ ꓗꓪ ꓕꓱ ꓡꓱ ꓗꓷ ꓡ ꓕꓽ ꓠꓬ ꓧꓹ ꓡꓯꓽ ꓘꓳ ꓓꓴ ꓗꓪ ꓡꓯꓽ ꓘꓳ ꓓꓴ ꓑꓶꓸ ꓓꓳ ꓡ ꓠꓬ ꓢꓯꓼ ꓐꓽ ꓡꓰ ꓓꓴˍ ꓡꓰ ꓥꓳ ꓥ꓿ ꓪꓴꓸ ꓟꓽ ꓑꓶꓸ ꓓꓴ ꓠꓬꓲꓸ ꓠꓬꓲ ꓣꓳ ꓕꓱ ꓡꓱ ꓠꓬꓲ ꓐꓴ ꓡꓯꓽ ꓘꓳˍ ꓟ ꓠꓲꓹ ꓜꓳ ꓡꓯꓽ ꓘꓳˍ ꓟ ꓕꓱ ꓟˍ ꓟꓲ ꓪꓴ-ꓢ ꓔꓯ ꓐꓰ ꓗꓷ ꓶ ꓡꓰ ꓝꓲ ꓐ ꓡ ꓟ ꓬꓲ ꓑꓶꓸ ꓕꓲ ꓟ ꓥꓳ ꓐꓯˍ ꓟ ꓔꓯ ꓣꓳ ꓕꓱ ꓡꓱ ꓢꓳ ꓓꓵꓽ ꓙꓽ ꓔ ꓡꓯ ꓐꓯˍ ꓟ ꓥ꓿ ꓮ ꓕꓽ ꓠꓬꓲ ꓟ ꓕꓲ ꓟ ꓥꓳ ꓐꓯ ꓠꓬ ꓕꓲ ꓠꓲꓹ ꓕꓲ ꓪꓽ ꓟ ꓠꓲꓹ ꓟ ꓟꓽ ꓙꓳˍ ꓟ ꓕꓱ ꓟ ꓬꓲ-ꓩꓴ-ꓢꓳ ꓕꓳ ꓶ 4 ꓕꓱ 3 ꓝꓲꓸ ꓗꓪ ꓝꓮꓲ ꓠꓬ ꓧꓳꓹ ꓡꓯꓽ ꓘꓳˍ ꓟ ꓠꓲꓹ ꓟ ꓡꓰ ꓞꓳꓹ ꓞꓹ ꓢꓲ ꓢꓲꓽ ꓫꓬ ꓟ ꓦ ꓡꓰ ꓖꓶ ꓡ ꓟ ꓢꓲ ꓡꓲ ꓟ ꓠꓯꓸꓼ ꓗꓪ ꓕꓲ ꓠꓲꓹ ꓕꓲ ꓪꓺꓼ ꓟ ꓠꓲꓹ ꓟ ꓟꓽ ꓒꓲꓼ ꓬꓰ ꓠꓹ ꓟ ꓢꓯꓼ ꓕꓵꓼ ꓕꓱ ꓡꓱ ꓐꓯˍ ꓥ꓿ ꓒꓳ-ꓡꓳ ꓠꓲ ꓖꓳ ꓡꓱ ꓠꓬꓲ ꓠꓬꓲꓸ ꓠꓬꓲ ꓪꓴ-ꓢ ꓔꓯ ꓐꓰ ꓗꓷ ꓶ ꓡꓰ ꓝꓲ ꓐ ꓡ ꓟ ꓬꓲ ꓑꓶꓸ ꓠꓬꓲꓽ ꓟ ꓕꓲ ꓟ ꓠꓬ ꓕꓲ ꓠꓲꓹ ꓕꓲ ꓪꓺꓼ ꓟ ꓠꓲꓹ ꓟ ꓟꓽ ꓙꓳˍ ꓟ ꓕꓲ ꓟ ꓥꓳ ꓥ꓿ ꓕꓲ ꓠꓲꓹ ꓕꓲ ꓪꓺꓼ ꓟ ꓠꓲꓹ ꓟ ꓟꓽ ꓙꓳˍ ꓟ꓿ ꓳ ꓡꓱ ꓠꓬꓲ ꓒꓳ-ꓡꓳ ꓠꓲ ꓬꓲ-ꓩꓴ-ꓢꓳ ꓘꓴ ꓜꓲ ꓞꓳ ꓔꓯ ꓐꓳ ꓖꓶˍ ꓕꓯ ꓥ꓾ ꓠꓴ ꓪꓽ ꓠꓬ ꓕꓲ ꓠꓲꓹ ꓕꓲ ꓪꓺꓼ ꓟ ꓠꓲꓹ ꓟ ꓟꓽ ꓒꓲꓼ ꓬꓰ ꓠꓹ ꓟ ꓡꓰ ꓐꓯˍ ꓢꓯꓼ ꓕꓵꓼ ꓕꓱ ꓡꓱ ꓐꓯˍ ꓥ꓿ ꓢꓯꓼ ꓕꓵꓼ ꓐꓯ ꓠꓬ ꓣꓳ ꓢꓯꓼ ꓕꓵꓼ ꓢꓲ ꓠꓲ ꓛꓳ ꓠ ꓗꓹ ꓫꓵꓽ꓾ ꓬꓰ ꓠ ꓗꓹ ꓫꓵꓽ ꓥ꓾ ꓧꓪ ꓠ ꓗꓹ ꓫꓵꓽ ꓕꓲ ꓟ ꓥꓳ꓿ ꓠꓬꓲꓸ ꓠꓬꓲ ꓣꓳ ꓢꓯꓼ ꓕꓵꓼ ꓟꓽ ꓛꓵꓼ ꓫꓵꓽ ꓔꓯ ꓠꓬ ꓠꓴ ꓢꓯꓼ ꓕꓵꓼ ꓢꓯꓼ ꓕꓵꓼ ꓟꓽ ꓐꓯ ꓡ ꓥ꓿ ꓠꓬꓲꓸ ꓠꓬꓲ ꓢꓷꓸ ꓠꓲꓹ ꓢꓳ ꓕꓲ ꓫꓵꓽ ꓫꓵꓽ ꓮꓸ ꓫꓵꓽ ꓫꓵꓽ ꓬꓰˍ ꓥ꓿ ꓟꓲ ꓣꓳ ꓢꓯꓼ ꓕꓵꓼ ꓟ ꓥꓪ ꓜꓽꓳ ꓥ꓿ ꓢꓯꓼ ꓕꓵꓼ ꓢꓯꓼ ꓕꓵꓼ ꓐꓯ ꓠꓬ ꓬꓰ ꓠ ꓗꓹ ꓫꓵꓽ ꓪꓴꓽ ꓧꓶ ꓓꓴ ꓙꓳˍ ꓫꓸ ꓓꓴ ꓙꓳˍ ꓠꓬ ꓢꓯꓼ ꓕꓵꓼ ꓢꓲ ꓠꓲ ꓬꓰ ꓕꓱ ꓡꓱ ꓐꓯˍ ꓟ ꓥꓳ꓿ ꓠꓬꓲꓸ ꓠꓬꓲ ꓣꓳ ꓔꓯ ꓖꓶ ꓒꓳ-ꓡꓳ ꓠꓲ ꓐꓯ ꓠꓬ ꓥ ꓕꓲ ꓠꓲꓹ ꓕꓲ ꓪꓺꓼ ꓟ ꓟꓽ ꓒꓲꓼ ꓬꓰ ꓠꓹ ꓟ ꓢꓯꓼ ꓕꓵꓼ ꓕꓱ ꓡꓱ ꓐꓯˍ꓿ ꓕꓲ ꓠꓲꓹ ꓕꓲ ꓪꓺꓼ ꓟ ꓒꓲꓼ ꓬꓰ ꓐ ꓡ ꓧꓹ ꓙꓰ ꓡꓯꓽ ꓘꓳ ꓓꓴ ꓐ ꓬꓲ ꓑꓶꓸ ꓓꓳ ꓡ ꓟ ꓑꓶꓸ ꓓꓴ ꓣꓳ ꓔꓯ ꓕꓱ ꓡꓱ ꓒꓳ-ꓡꓳ ꓠꓲ ꓕꓱ ꓡꓱ ꓬꓲꓼ ꓠꓬꓲꓸ ꓖꓶ ꓡ ꓟ ꓥꓳ ꓥ꓿ ꓳ ꓡꓱ ꓠꓬꓲ ꓕꓲ ꓠꓲꓹ ꓕꓲ ꓪꓺꓼ ꓟ ꓠꓲꓹ ꓟ ꓙꓳˍ ꓠꓬ ꓞꓳ ꓤ ꓖꓶ ꓗꓹ ꓛꓲˍ ꓥ꓿ ꓕꓲ ꓠꓲꓹ ꓕꓲ ꓪꓺꓼ ꓟ ꓙꓳˍ ꓟꓬ ꓢꓯꓼ ꓪꓽ ꓥꓳ ꓡꓰ ꓧꓪ ꓡꓰ ꓓꓴ ꓪꓴꓽ ꓡ ꓟꓴ ꓡ ꓚꓱꓹ ꓕꓲ ꓟ ꓥꓳ꓿ ꓕꓲ ꓠꓲꓹ ꓕꓲ ꓪꓺꓼ ꓟ ꓡꓰ ꓗꓪ ꓟ ꓙꓳˍ ꓠꓬ ꓫꓴ ꓡꓰ ꓓꓴ ꓮꓽ ꓟꓲ ꓖꓳ ꓗꓪ ꓚꓳ ꓪꓴꓸ ꓔꓴ ꓡ ꓥꓳ ꓥ꓿ ꓖꓳ ꓡꓱ ꓠꓬꓲ ꓣꓳ ꓕꓱ ꓡꓱ ꓕꓲ ꓠꓲꓹ ꓕꓲ ꓪꓺꓼ ꓟ ꓠꓲꓹ ꓟ ꓟꓽ ꓙꓳˍ ꓠꓬ ꓠꓲꓹ ꓟ ꓗꓷ ꓡꓯꓽ ꓘꓳ ꓓꓴ ꓓꓳ ꓡ ꓥ꓿ ꓪꓽ ꓡꓯꓽ ꓘꓳˍ ꓟ ꓟꓽ ꓙꓳˍ ꓠꓬ ꓠꓲꓹ ꓟ ꓗꓷ ꓬꓲ ꓥ ꓕꓲ ꓟ ꓥ ꓕꓱ ꓡꓱ ꓐꓱ ꓡꓯꓽ ꓘꓳ ꓓꓴ ꓓꓳ ꓡ ꓐꓱ ꓫꓬ ꓠꓯ ꓥ꓿ ꓖꓳ ꓡꓱ ꓠꓬꓲ ꓠꓬꓲꓸ ꓠꓬꓲ ꓕꓱ ꓡꓱ ꓠꓲꓹ ꓟ ꓗꓷ ꓡꓯꓽ ꓘꓳ ꓓꓴ ꓕꓱ ꓡꓱ ꓙꓳˍ ꓕꓯ ꓪꓽ ꓘꓴ ꓦꓲ ꓗꓪ ꓖꓶ ꓮꓽ ꓘꓶꓸ ꓟꓽ ꓡ ꓐ ꓞꓳ ꓤ ꓪꓴꓽ ꓔꓯ ꓠꓬꓲ ꓥ꓿ ꓕꓲ ꓕꓲ ꓣꓳ ꓟ ꓖꓬ ꓕꓯ ꓥꓪ ꓟꓽ ꓖꓰ꓿ ꓮ ꓟꓶ ꓣꓳ ꓚꓬꓸ ꓠꓬ ꓟꓽ ꓙꓳˍ ꓠꓯ ꓕꓲ ꓖ ꓖ ꓗꓪ ꓥ꓿ ꓕꓲ ꓕꓲ ꓐꓴ ꓟ ꓪꓽ ꓘꓴ ꓬꓰ ꓠꓬ ꓥꓪ ꓟꓽ ꓙꓰ꓿ ꓕꓲ ꓕꓲ ꓓꓵꓽ ꓟ ꓫꓱꓸ ꓖꓶˍ ꓠꓬ ꓥꓪ ꓟꓽ ꓫꓱꓸ ꓖꓶ ꓐꓯ ꓠꓲ ꓐꓱ ꓡꓯꓽ ꓘꓳ ꓓꓴ ꓗꓪ ꓡꓯꓽ ꓘꓳ ꓓꓴ ꓕꓱ ꓡꓱ ꓫꓵꓽ ꓖꓶ ꓕꓱ ꓡꓱ ꓓꓳ ꓡ ꓐꓷ ꓐꓯ ꓠꓯ ꓥ꓿ ꓪꓴꓸ ꓟꓽ ꓑꓶꓸ ꓓꓴ ꓠꓬꓲꓸ ꓠꓬꓲ ꓕꓲ ꓠꓲꓹ ꓕꓲ ꓪꓺꓼ ꓟ ꓠꓲꓹ ꓟ ꓕꓱ ꓟ ꓠꓬ ꓮꓽ ꓘꓶꓸ ꓒꓵꓽ ꓫꓵꓽ ꓕꓲ ꓟ ꓥꓳ ꓥ꓿ ꓪꓴꓸ ꓡꓰ ꓠꓬꓲ ꓠꓬꓲꓸ ꓠꓬꓲ ꓣꓳ ꓗꓳ ꓡꓳ ꓗꓪ ꓡꓰ ꓥ ꓕꓲ ꓠꓲꓹ ꓕꓲ ꓪꓺꓼ ꓟ ꓠꓲꓹ ꓟ ꓙꓳˍ ꓓꓵꓽ ꓙꓽ ꓠꓬꓲ ꓚꓲ ꓛꓬ ꓦꓲ ꓘꓴꓽ ꓗꓪ ꓡꓰ ꓥ ꓣꓳ ꓘꓴ ꓜꓲ ꓞꓳ ꓗꓪ ꓡꓰ ꓥ ꓓꓵꓽ ꓙꓽ ꓠꓬꓲ ꓕꓲ ꓠꓲꓹ ꓕꓲ ꓪꓺꓼ ꓟ ꓠꓲꓹ ꓟ ꓙꓳˍ ꓡ ꓥ꓿ ꓕꓲ ꓠꓲꓹ ꓕꓲ ꓪꓺꓼ ꓟ ꓠꓲꓹ ꓟ ꓟꓽ ꓙꓳˍ ꓥꓳ ꓐꓯ ꓠꓬ ꓣꓳ ꓠꓲꓹ ꓟ ꓡꓶꓸ ꓢꓲ ꓠꓬꓲ ꓥ ꓡꓯꓼ ꓫꓵ ꓕꓲ ꓠꓲꓹ ꓕꓲ ꓪꓺꓼ ꓙꓳ ꓡ ꓠꓹ ꓟ ꓣꓳ ꓫꓬꓹ ꓔꓱꓹ ꓫꓬꓹ ꓑꓱ ꓠ ꓔ ꓟ ꓦꓬꓼ ꓠꓬꓲ ꓕꓲ ꓟ ꓥꓳ ꓐꓯ ꓟ ꓔꓯ ꓣꓳ ꓕꓱ ꓧꓪꓸ ꓛꓲ ꓡꓯ ꓐꓯ ꓠꓴ ꓟ ꓥ꓿ ꓪꓴꓸ ꓡꓰ ꓠꓬꓲ ꓠꓬꓲꓸ ꓠꓬꓲ ꓟꓲ ꓠꓯ ꓕꓱ ꓟ ꓗꓪ ꓔꓬ ꓕꓯ ꓮꓽ ꓢꓳꓸ ꓕꓯ ꓐꓯ ꓗꓷ ꓥ꓿ ꓔꓳꓹ ꓒ ꓠꓲꓹ ꓪ ꓔꓲ ꓠꓬ ꓣꓳ ꓔꓯ ꓟꓶ ꓔꓬ ꓟ ꓡꓽ ꓢꓯꓹ ꓕꓲ ꓐꓰ ꓧꓪ ꓚꓳ ꓔꓬ ꓐꓯ꓿ ꓘꓶꓻ ꓡꓶꓽ ꓓꓴ ꓟꓽ ꓙꓳ ꓫꓵꓽ ꓠꓬ ꓮ ꓡꓲ ꓗꓪ ꓡꓰ ꓟꓽ ꓙꓳ ꓥ꓿ ꓘꓶꓻ ꓡꓶꓽ ꓓꓴ ꓟꓽ ꓙꓳ ꓫꓵꓽ ꓔꓶ ꓮ ꓔꓲ ꓕꓲ ꓘꓴ ꓜꓲ ꓞꓳ ꓮꓽ ꓘꓶꓻ ꓡꓶꓽ ꓡ ꓞꓳ ꓕꓲ ꓐꓱ ꓕꓲ ꓗꓹ ꓥ꓿ ꓕꓲ ꓗꓪ ꓔꓯ ꓘꓶꓻ ꓡꓶꓽ ꓧꓳ ꓗꓳꓸ ꓗꓪ ꓬꓰ ꓗꓹ ꓖꓳ ꓗꓪ ꓘꓶꓻ ꓡꓶꓽ ꓠꓬꓲ ꓬꓲ ꓚꓰ ꓟ ꓟꓽ ꓕꓶ ꓥ꓿ ꓘꓶꓻ ꓡꓶꓽ ꓓꓴ ꓐꓯˍ ꓟ ꓟꓽ ꓙꓳ ꓫꓵꓽ ꓟꓽ ꓙꓳ ꓦꓲ ꓘꓴꓻ ꓡꓰ ꓙꓳˍ ꓡꓰ ꓗꓷ ꓥ꓿ ꓠꓬꓲꓸ ꓠꓬꓲ ꓣꓳ ꓠꓬ ꓕꓱ ꓗꓪ ꓬꓲ ꓦ ꓡ ꓞꓳ ꓕꓲ ꓠꓬꓲꓽ ꓦ ꓜꓲꓼ ꓡꓯꓽ ꓘꓳ ꓔꓬ ꓥ꓿ ꓓꓵꓽ ꓙ ꓚꓱꓹ ꓟ ꓟꓽ ꓫꓱꓸ ꓡꓯꓽ ꓘꓳ꓾ ꓟꓳꓻˍ ꓟ ꓟꓽ ꓫꓱꓸ ꓡꓯꓽ ꓘꓳ꓿ ꓠꓬꓲꓸ ꓠꓬꓲ ꓣꓳ ꓦꓲ ꓘꓴꓻ ꓦꓲ ꓢꓲ ꓒꓽ ꓦꓲ ꓢꓲ ꓟ ꓠꓬꓲꓽ ꓣꓳ ꓟ ꓡꓰ ꓥ ꓛꓳꓽ ꓧꓪ ꓓꓴ ꓕꓱ ꓡꓱ ꓓꓳ ꓡ ꓟ ꓥ꓿ ꓪꓴꓸ ꓡꓰ ꓥ ꓟꓲ ꓠꓬꓲꓸ ꓠꓬꓲ ꓟꓽ ꓙꓳ ꓫꓵꓽ ꓠꓬ ꓟꓽ ꓙꓳ꓿ ꓖꓳ ꓡꓱ ꓥ ꓟꓲ ꓕꓱ ꓡꓱ ꓫꓵꓽ ꓙꓳ ꓡ ꓟꓲ ꓣꓳ ꓕꓯ ꓟꓲ ꓖꓼ ꓖꓶ ꓡꓯꓽ ꓘꓳˍ ꓟ ꓥ꓿ ꓥ ꓠꓲꓹ ꓟ ꓫꓵꓻˍ ꓟ ꓕꓱ ꓡꓱ ꓟ ꓙꓳˍ ꓕꓯ ꓠꓬ ꓧꓳꓹ ꓡꓰ ꓓꓴˍ ꓟꓲ ꓖꓳ ꓗꓪ ꓙꓳ ꓡ ꓥꓳ꓿ ꓠꓲꓹ ꓟ ꓦꓶꓻ ꓡꓯꓽ ꓘꓳ ꓓꓴ ꓟꓽ ꓙꓳˍ ꓥꓳ ꓐꓯ ꓠꓬ ꓠꓲꓹ ꓟ ꓖꓼ ꓖꓶ ꓡꓯꓽ ꓘꓳˍ ꓟ ꓟꓽ ꓙꓳˍ ꓥꓳ ꓐꓯ ꓠꓬ ꓕꓲ ꓠꓶꓸ ꓕꓲ ꓫꓵꓽ ꓗꓪ ꓙꓳˍ ꓟꓲ ꓐꓬ ꓡꓰ ꓓꓴ ꓥ ꓣꓳ ꓦꓲ ꓘꓴꓽ ꓗꓪ ꓠꓽ ꓐꓬ ꓡꓰ ꓛꓲ ꓡꓰ ꓓꓴˍ ꓡꓰ ꓥꓳ ꓥ꓿ ꓪꓴꓸ ꓟꓽ ꓑꓶꓸ ꓓꓴ ꓠꓬꓲꓸ ꓠꓬꓲ ꓣꓳ ꓕꓱ ꓗꓪ ꓐꓶꓽ ꓟꓵꓽ ꓗꓪ ꓪꓰ ꓤ ꓟ ꓔꓬ ꓟ ꓥ꓿ ꓣꓳ ꓞꓳ ꓡꓯꓸ ꓪꓽ ꓡꓯꓸ ꓐꓯ ꓔꓯˍ ꓟꓲ ꓥꓪ ꓕꓱ ꓡꓱ ꓐꓯ ꓖꓶ ꓠꓲꓹ ꓫꓵˍ꓿ ꓕꓱ ꓗꓪ ꓣꓳ ꓮꓽ ꓐ ꓟꓽ ꓔꓬ ꓥ꓿ ꓣꓳ ꓮꓽ ꓬꓲꓼ ꓟꓽ ꓔꓬ꓾ ꓮ ꓟ ꓟꓽ ꓔꓬ ꓕꓱ ꓗꓪ ꓣꓳ ꓠꓯ ꓕꓱ ꓗꓪ ꓠꓽ ꓠꓲ ꓥꓪ ꓡꓰ ꓥ ꓪꓰ ꓤ ꓟ ꓔꓬ ꓟ ꓑꓶꓸ ꓓꓴ ꓣꓳ ꓔꓯ ꓥꓪ ꓜꓽꓳ꓾ ꓥꓪ ꓮꓸ ꓟꓲꓽꓳ ꓐꓯ ꓠꓲ ꓣꓳ ꓔꓯ ꓟꓸ ꓢꓴ ꓥ ꓣꓳ ꓔꓯ ꓟꓽ ꓙꓳˍ ꓡꓯ꓿ ꓣꓳ ꓠꓬ ꓞꓳ ꓪꓴꓽ ꓬꓰ ꓠ ꓗꓹ ꓡꓯ ꓥ꓿ ꓪ ꓔꓯ ꓣꓳ ꓦꓲ ꓘꓴꓽ ꓗꓪ ꓕꓱ ꓡꓱ ꓟꓽ ꓪꓽ ꓡꓯꓽ ꓘꓳ ꓕꓱ ꓡꓱ ꓗꓷ ꓡ ꓥꓳ ꓐꓯ ꓠꓬ ꓐꓬ ꓡꓰˍ ꓥꓳ꓿ ꓞꓳ ꓟꓳꓽ ꓡꓰ ꓠꓲꓹ ꓟ ꓫꓸ ꓥꓳ ꓥ꓿ ꓥ ꓫꓵꓽ ꓤ ꓧꓪ ꓤ ꓡꓰ ꓠꓲꓹ ꓟ ꓫꓸ ꓥꓳ꓿ ꓧꓳꓹ ꓟꓴ ꓢꓴ ꓥ ꓘꓴ ꓜꓲ ꓢꓴ ꓗꓪ ꓧꓳꓹ ꓟꓴ ꓢꓴˍ ꓟꓲ ꓠꓲꓹ ꓟ ꓫꓸ ꓥꓳ꓿ ꓖꓳ ꓟ ꓑꓶꓸ ꓓꓴ ꓠꓬꓲꓸ ꓠꓬꓲ ꓮ ꓡꓲ ꓗꓪ ꓔꓬ ꓟꓲ ꓥ ꓠꓬꓲꓸ ꓠꓬꓲ ꓣꓳ ꓦꓲ ꓘꓴꓽ ꓥ ꓦꓲ ꓘꓴꓽ ꓙꓳ ꓢꓴ ꓐꓴˍ ꓟꓲ ꓟꓽ ꓙꓳ ꓢꓴ ꓐꓴ ꓥ ꓟꓲ ꓥ ꓗꓳꓸ ꓐꓳ ꓕꓽ ꓑꓳ ꓕꓱ ꓡꓱ ꓪꓽ ꓡꓯꓽ ꓘꓳ ꓢꓲ ꓠꓬꓲ ꓮꓸ ꓫꓵ ꓗꓪˍ ꓟꓲ ꓕꓱ ꓡꓱ ꓬꓰ ꓡꓯ ꓐꓯ ꓠꓴ ꓟ ꓕꓱ ꓡꓱ ꓪꓴꓸ ꓡꓯꓽ ꓘꓳ ꓠꓲꓹ ꓫꓵˍ ꓥ ꓥ ꓐꓯ ꓖꓶ ꓠꓲꓹ ꓫꓵˍ ꓥ꓿ ꓮ ꓕꓯ ꓬꓲ-ꓩꓴ-ꓢꓳ ꓕꓳ 4 ꓕꓱ 26 ꓝꓲꓸ ꓗꓪ ꓐꓯ ꓠꓬ ꓒꓳ-ꓡꓳ ꓡꓰ ꓥ ꓠꓴ ꓪꓽ ꓠꓲꓹ ꓟ ꓦꓶꓽˍ ꓟꓲ ꓝꓴꓲ ꓬꓰˍ ꓟ ꓕꓽ ꓗꓷ ꓡꓰ ꓝꓲ ꓕꓱ ꓡꓱ ꓐꓯˍ ꓥ꓿ ꓠꓴ ꓪꓽ ꓠꓲꓹ ꓟ ꓦꓶꓽˍ ꓟꓲ ꓝꓴꓲ ꓬꓰˍ ꓟ ꓕꓽ ꓗꓷ ꓡꓰ ꓝꓲ꓾ ꓟꓲꓽ ꓟꓲ ꓓꓵꓽ ꓡꓰ ꓗꓪ ꓛꓲ ꓠꓲꓹ ꓟ ꓕꓽ ꓗꓷ ꓕꓱ ꓡꓱ ꓐꓯˍ ꓥ꓿ ꓮ ꓪꓽ ꓣꓳ ꓕꓲ ꓧꓪꓹ ꓧꓪ ꓟ ꓮ ꓟꓬ ꓘꓳꓼ ꓠꓲꓹ ꓟ ꓗꓷ ꓗꓷ ꓡꓰ ꓟꓽ ꓢꓲ ꓥ꓿ ꓮ ꓟꓬ ꓦ ꓠꓲꓹ ꓟ ꓗꓷ ꓗꓷ ꓡꓰ ꓟꓽ ꓢꓲ ꓕꓲ ꓧꓪꓹ ꓧꓪ ꓥ꓿ ꓪꓴꓸ ꓡꓰ ꓠꓬꓲ ꓣꓳ ꓠꓲꓹ ꓠꓵˍ ꓟ ꓬꓲꓼ ꓤ ꓠꓬꓲ ꓤ ꓐꓴ ꓥ꓾ ꓞꓳ ꓡꓯꓸ ꓪꓽ ꓡꓯꓸ ꓐꓴ ꓣꓳ ꓠꓬꓲꓸ ꓠꓬꓲ ꓟꓲ ꓠꓯ ꓕꓱ ꓟ ꓗꓪ ꓔꓬ ꓕꓯ ꓣꓳ ꓢꓯꓸ ꓔꓬ ꓠꓹ ꓟ ꓦꓬꓼ ꓠꓬꓲ ꓕꓱ ꓟ ꓠꓬ ꓥ ꓬꓲ ꓙꓲ ꓝꓲꓸ ꓕꓱ ꓟ ꓣꓳ ꓮ ꓡꓲ ꓟꓶ ꓢꓯꓸ ꓔꓬ ꓠꓹ ꓟ ꓣꓳ ꓟꓽ ꓢꓷꓸ ꓔ꓿ ꓪꓴꓸ ꓟꓽ ꓑꓶꓸ ꓓꓴ ꓞꓳ ꓡꓯꓸ ꓪꓽ ꓡꓯꓸ ꓐꓴ ꓥ ꓟꓲ ꓣꓳ ꓗꓳꓸ ꓑꓳ ꓔ ꓑꓳ ꓥ ꓕꓱ ꓡꓱ ꓠꓲꓹ ꓟ ꓗꓷ ꓓꓴ ꓠꓲꓹ ꓟ ꓟꓽ ꓢ ꓡꓯꓽ ꓘꓳ ꓓꓴ ꓙꓳˍ ꓟꓲ ꓖ ꓖꓶ ꓡꓯꓽ ꓘꓳ ꓬꓲ ꓡꓯꓽ ꓘꓳ ꓢꓲ ꓠꓬꓲ ꓕꓲ ꓠꓲꓹ ꓕꓲ ꓪꓽ ꓟ ꓠꓲꓹ ꓟ ꓠꓬ ꓟꓽ ꓒꓲꓼ ꓬꓰ ꓠꓹ ꓟ ꓮ ꓡꓲ ꓗꓪ ꓔꓬ ꓟꓲ ꓕꓱ ꓡꓱ ꓢꓯꓼ ꓕꓵꓼ ꓓꓴ ꓬꓰ ꓡꓯ꓿ ꓠꓬꓲꓸ ꓠꓬꓲ ꓣꓳ ꓕꓱ ꓡꓱ ꓫꓵꓽ ꓕꓲ ꓠꓲꓹ ꓕꓲ ꓪꓽ ꓟ ꓠꓲꓹ ꓟ ꓟꓽ ꓙꓳˍ ꓥꓳ ꓐꓯ ꓠꓬ ꓪꓴ-ꓢ ꓔꓯ ꓐꓰ ꓗꓷ ꓡꓰ ꓝꓲ ꓓꓴ ꓕꓱ ꓟ ꓟꓲ ꓑꓶꓸ ꓕꓲ ꓟ ꓥ ꓐꓯˍ ꓟ ꓔꓯ ꓕꓱ ꓡꓱ ꓠꓬꓲꓽ ꓘꓶꓽ ꓕꓲ ꓘꓶꓽ ꓗꓪ ꓕꓱ ꓡꓱ ꓢꓳ ꓠꓲꓹ ꓫꓵˍ ꓥꓳ꓿ ꓢ ꓟ ꓕꓲ ꓟ ꓠꓬ ꓘꓶꓽ ꓘꓹ ꓠꓲꓹ ꓘꓹ ꓟ ꓬ-ꓗꓴ ꓕꓳ 4 ꓕꓱ 6 ꓝꓲꓸ ꓗꓪ ꓥ꓿ ꓪꓴ-ꓢ ꓠꓬ ꓠꓲꓹ ꓘꓹ ꓢꓴ ꓔꓯ ꓔꓳꓹ ꓢꓲ ꓠꓬꓲ ꓙ ꓣꓳ ꓢꓴ ꓔꓯ ꓣꓱꓽ ꓛꓰ ꓖꓶˍ ꓡꓳ ꓕꓱ ꓡꓱ ꓐꓯ ꓔ ꓥ꓿ ꓙ ꓣꓳ ꓢꓴ ꓔꓯ ꓣꓱꓽ ꓛꓰ ꓖꓶ ꓢꓴ ꓥꓳ꓿ ꓮ ꓡꓲ ꓠꓬꓲ ꓘꓶꓽ ꓘꓹ ꓢꓴ ꓔꓯ ꓪꓴ-ꓢ ꓔꓳꓹ ꓢꓲ ꓠꓬꓲ ꓙ ꓣꓳ ꓢꓴ ꓔꓯ ꓠꓬꓲ ꓣꓱꓽ ꓛꓰ ꓖꓶ ꓢꓴ ꓪꓴ-ꓢ ꓥꓳ꓿ ꓮ ꓕꓽ ꓠꓲꓹ ꓘꓹ ꓢꓴ ꓔꓯ ꓪꓴ-ꓢ ꓠꓲ ꓘꓶꓽ ꓘꓹ ꓠꓲꓹ ꓘꓹ ꓟ ꓔꓯ ꓪꓴ-ꓢ ꓠꓲ ꓛꓵꓽ ꓔꓴˍ ꓟ ꓪꓴ-ꓢ ꓠꓲ ꓕꓯꓽ ꓔꓴˍ ꓟ ꓢꓯꓼ ꓕꓳ ꓗꓪ ꓟꓽ ꓙꓳ ꓥ꓾ ꓢꓯꓼ ꓕꓳ ꓗꓪ ꓟꓽ ꓟꓳꓻ ꓥ꓿ ꓘꓶꓽ ꓘꓹ ꓢꓴ ꓔꓯ ꓠꓬ ꓵ ꓡꓲ ꓝꓲˍ ꓣꓴ ꓞꓲ ꓩꓴ ꓗꓷˍ ꓙ ꓣꓳ ꓢꓴ ꓔꓯ ꓛꓵꓽ ꓔꓴˍ ꓟ ꓠꓽ ꓠꓲ ꓥ ꓢꓯꓼ ꓕꓳ ꓗꓪ ꓕꓱ ꓡꓱ ꓟꓸ ꓔ ꓟ ꓥꓳ꓿ ꓓ-ꓠꓲ-ꓡꓲ ꓕꓳ 4 ꓕꓱ 30 ꓝꓲꓸ ꓗꓪ ꓥ꓿ ꓪ ꓔꓲ ꓠꓱ ꓐꓴ ꓘꓹ ꓡꓰ ꓬꓲ ꓜꓶꓻ ꓔ ꓟ ꓥ ꓡꓳ ꓒꓱ ꓔꓯ ꓔꓱꓹ ꓠꓬꓲ ꓢꓲ ꓬꓲ ꓠꓬ ꓮ ꓕꓱ ꓟ ꓠꓽ ꓥ ꓠꓽ ꓪꓴ-ꓢ ꓢꓯꓼ ꓪꓽ ꓗꓪ ꓙꓳ ꓥꓪ ꓕꓱ ꓡꓱ ꓡꓳ ꓒꓱ ꓕꓱ ꓟ ꓔꓯ ꓥ ꓐ-ꓐꓲ-ꓡꓴ ꓡꓳ ꓒꓱ ꓕꓱ ꓟ ꓔꓯ ꓠꓬ ꓕꓱ ꓡꓱ ꓜꓶꓻ ꓗꓷ ꓫꓵꓽ ꓥꓳ꓿ ꓪꓴ-ꓢ ꓢꓯꓼ ꓪꓽ ꓗꓪ ꓙꓳ ꓥꓪ ꓕꓱ ꓡꓱ ꓜꓶꓻ ꓧꓪꓸ ꓡꓰ ꓟ ꓥꓳ ꓥ ꓕꓱ ꓡꓱ ꓜꓶꓻ ꓗꓷ ꓟ ꓥꓳ꓿ ꓪꓴ-ꓢ ꓢꓯꓼ ꓪꓽ ꓖꓶ ꓡ ꓠꓬꓲ ꓫꓸ ꓟꓳ ꓬꓲ ꓕꓱ ꓡꓱ ꓟꓽ ꓐꓯˍ ꓥ꓿ ꓕꓱ ꓡꓳ ꓒꓱ ꓔꓯ ꓔꓱꓹ ꓠꓬꓲ ꓢꓲ ꓕꓱ ꓟ ꓠꓬ ꓥꓪ ꓚꓲ ꓛꓬ ꓚꓳ ꓬꓲ ꓥꓪ ꓚꓲ ꓛꓬ ꓢꓷꓸ ꓠꓲꓹ ꓥꓪ ꓚꓲ ꓛꓬ ꓢꓯꓼ ꓪꓽ ꓕꓱ ꓡꓱ ꓢꓲ ꓥ ꓘꓶꓽ ꓘꓹ ꓠꓲꓹ ꓘꓹ ꓟ ꓬꓲ ꓕꓱ ꓡꓱ ꓠꓲꓹ ꓟ ꓕꓱ ꓡꓱ ꓢꓲ ꓙꓳˍ ꓥ꓿ ꓪꓴ-ꓢ ꓔꓯ ꓛꓵꓽ ꓔꓴˍ ꓟ ꓟꓽ ꓙꓳ꓿ ꓬꓲ ꓓꓻˍ ꓟ ꓬꓲ ꓢꓷꓸˍ ꓟ ꓥ ꓕꓱ ꓡꓱ ꓢꓲ ꓠꓬꓲ ꓕꓱ ꓟ ꓗꓪ ꓐꓰ ꓬꓲ ꓕꓱ ꓡꓱ ꓘꓶꓽ ꓘꓹ ꓠꓲꓹ ꓘꓹ ꓟ ꓬꓲ ꓠꓯꓸꓼ ꓗꓪ ꓕꓱ ꓡꓱ ꓙꓳˍ꓿ ꓬꓲ ꓕꓱ ꓡꓱ ꓛꓱꓽ ꓓꓳ ꓡ ꓥ꓿ ꓬꓲ ꓕꓱ ꓡꓱ ꓬꓰˍ ꓖꓳ ꓟ ꓑꓶꓸ ꓓꓴ ꓬꓲ ꓔꓯ ꓥ ꓪ ꓔꓲ ꓕꓲ ꓣꓳ ꓥꓳ ꓥ꓿ ꓬꓲ ꓠꓬ ꓪ ꓔꓲ ꓥ ꓟꓲ ꓬꓲ ꓔꓯ ꓞꓳ ꓤ ꓡ ꓞꓳ ꓠꓲꓹ ꓟ ꓕꓱ ꓟ ꓥ ꓞꓳ ꓤ ꓔꓯ ꓓꓵꓽ ꓙꓽ ꓗꓴˍ ꓟ ꓕꓱ ꓟ ꓠꓲꓹ ꓟ ꓔꓯ ꓣꓴ ꓗꓷ ꓢꓲ ꓧꓪꓽ ꓙꓱꓽ ꓤ ꓠꓲꓹ ꓟ ꓘꓳꓽ ꓗꓷ ꓖꓶꓳ ꓕꓱ ꓡꓱ ꓐꓯˍ ꓥ꓿ ꓙꓱꓽ ꓤ ꓠꓲꓹ ꓟ ꓗꓷ ꓗꓷ ꓢꓲ ꓠꓬꓲ ꓡ ꓞꓳ ꓪ ꓔꓲ ꓟ ꓫꓵꓸ ꓖꓼ ꓤ ꓠꓲ ꓙꓱꓽ ꓤ ꓡꓰ ꓐꓰ ꓫꓵꓽ ꓘꓳꓼ ꓕꓱ ꓡꓱ ꓗꓷ ꓡꓰ ꓝꓲꓳ ꓕꓱ ꓡꓱ ꓐꓯˍ ꓥ꓿ ꓗꓸ ꓠꓯꓸ ꓢꓲ ꓠꓬꓲ ꓬꓲ ꓧꓪꓸ ꓛꓲ ꓡ ꓐꓷ ꓥ꓿ ꓮ ꓡꓲ ꓠꓬ ꓢꓳꓸ ꓕꓯ ꓣꓳ ꓔꓯ ꓗꓪ ꓓꓳ ꓟꓳꓸ ꓟꓴꓽ ꓖꓪ ꓖꓪ ꓟꓲ ꓥ꓾ ꓓꓳ ꓟꓳꓸ ꓕꓲ ꓚꓱꓹ ꓗꓪ ꓟꓲ ꓟꓲ ꓓꓳꓽ ꓮꓽ ꓙꓵ ꓟ ꓠꓬ ꓡꓰ ꓟ ꓔꓯ ꓥ ꓐꓯˍ꓾ ꓪꓴ-ꓢ ꓔꓯ ꓟ ꓥꓳ ꓕꓱ ꓐꓯˍ ꓥ꓿ ꓟꓲ ꓓꓳꓽ ꓟ ꓮꓽ ꓙꓵ ꓠꓬ ꓪꓴ-ꓢ ꓔꓯ ꓟ ꓥꓳ꓿ ꓣꓳ ꓮꓸ ꓫꓵ ꓥ ꓟꓲ ꓮꓸ ꓫꓵ ꓬꓰˍ ꓟꓲ ꓣꓳ ꓔꓯ ꓬꓰ ꓐ ꓡ ꓝꓲ ꓢꓴ ꓚꓳ ꓬꓲꓹ ꓖꓶ ꓢꓴ ꓢꓯꓸ ꓔꓬ ꓝꓲ ꓢꓴ ꓪꓴ-ꓢ ꓥꓳ꓿ ꓟꓲ ꓓꓳꓽ ꓮꓽ ꓙꓵ ꓟ ꓪꓴ-ꓢ ꓔꓯ ꓥ ꓠꓬꓲ ꓪꓴ-ꓢ ꓔꓯ ꓕꓱ ꓡꓱ ꓟꓲ ꓓꓳꓽ ꓖꓶ ꓠ ꓗꓹ ꓟ ꓥꓳ ꓥ꓿ ꓮ ꓡꓲ ꓠꓬꓲ ꓘꓶꓽ ꓘꓹ ꓠꓲꓹ ꓘꓹ ꓟ ꓠꓬ ꓡ ꓞꓳ ꓮꓽ ꓟꓬꓹ ꓠꓯꓸꓼ ꓗꓪ ꓕꓱ ꓡꓱ ꓙꓳ ꓐꓷˍ ꓐꓱ ꓫꓬ ꓠꓯ ꓘꓶꓽ ꓘꓹ ꓠꓲꓹ ꓘꓹ ꓟ ꓕꓱ ꓟ ꓬꓲ ꓫꓵꓸ ꓕꓱ ꓟ ꓠꓽ ꓡ ꓞꓳ ꓟꓬꓽ ꓟꓬꓽ ꓟ ꓠꓯꓸꓼ ꓗꓪ ꓕꓱ ꓡꓱ ꓙꓳ ꓫꓵꓽ ꓕꓲ ꓫꓵꓽ ꓥ ꓐꓷˍ꓿ ꓠꓴ ꓪꓽ ꓖꓶ ꓓꓵꓽ ꓙꓽ ꓠꓬꓲ ꓥ꓿ ꓠꓬꓲ ꓠꓬꓲ ꓤ ꓟꓶ ꓖꓶ ꓥꓳ ꓞꓳ ꓑ ꓤ ꓖꓶ ꓥꓳ ꓥ ꓖꓶ ꓮꓽ ꓙꓵ ꓠꓬ ꓙꓳˍ ꓠꓯꓼ ꓟꓽ ꓐꓯ꓿ ꓪꓴꓸ ꓡꓰ ꓥ ꓟꓲ ꓟꓬꓽ ꓟꓬꓽ ꓠꓬ ꓘꓶꓽ ꓘꓹ ꓠꓲꓹ ꓘꓹ ꓟ ꓔꓯ ꓠꓲꓹ ꓫꓵ ꓫꓵꓽ ꓕꓲ ꓫꓵꓽ ꓥ ꓐꓷˍ꓿ ꓮ ꓕꓽ ꓠꓬꓲ ꓠꓬꓲ ꓞꓳ ꓡꓯꓸ ꓪꓽ ꓡꓯꓸ ꓐꓴ ꓔꓯ ꓔꓱꓹ ꓠꓬꓲ ꓥ꓾ ꓞꓳ ꓡꓯꓸ ꓪꓽ ꓡꓯꓸ ꓐꓴ ꓞꓳ ꓡꓯꓸ ꓪꓽ ꓡꓯꓸ ꓦꓬꓼ ꓠꓬꓲ ꓗꓪ ꓤ ꓟꓶ ꓤ ꓖꓶ ꓕꓱ ꓡꓱ ꓥꓳ ꓞꓳ ꓑ ꓤ ꓖꓶ ꓞꓳ ꓡꓯꓸ ꓪꓽ ꓡꓯꓸ ꓦꓬꓼ ꓠꓬꓲ ꓗꓪ ꓠꓬ ꓚꓲ ꓛꓬ ꓢꓯꓼ ꓙꓳˍ ꓥ꓾ ꓚꓲ ꓛꓬ ꓐꓲˍ ꓚꓲ ꓛꓬ ꓐ ꓡ ꓕꓯ ꓥꓪ ꓔꓯ ꓐꓯ ꓥꓳ ꓥ꓾ ꓥꓪ ꓔꓯ ꓐꓯ ꓕꓱ ꓥ ꓠꓴ ꓠꓯꓹ ꓕꓲ ꓫꓬꓹ ꓖꓶ ꓟ ꓥ ꓠꓴ ꓕꓲ ꓡꓰ ꓬꓰ ꓕꓱ ꓡꓱ ꓕꓲ ꓡꓰ ꓐꓯ ꓥꓳ꓿ ꓮ ꓕꓯ ꓠꓬꓲꓸ ꓠꓬꓲ ꓢꓴ ꓡꓰ ꓪꓽ ꓡꓰ ꓦꓬꓼ ꓠꓬꓲ ꓗꓪ ꓠꓬ ꓚꓲ ꓛꓬ ꓔꓯ ꓮꓽ ꓘꓶꓸ ꓛꓲ ꓔꓴ ꓐꓷ꓾ ꓚꓲ ꓛꓬ ꓔꓯ ꓮꓽ ꓘꓶꓸ ꓘꓶꓽ ꓘꓹ ꓐꓷ ꓥ꓿ ꓣꓳ ꓚꓲ ꓛꓬ ꓢꓯꓼ ꓪꓽ ꓙꓳˍ ꓟ ꓑꓶꓸ ꓓꓴ꓾ ꓣꓳ ꓚꓲ ꓛꓬ ꓐ ꓡ ꓟ ꓑꓶꓸ ꓓꓴ ꓥꓪ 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 ꓮꓽ ꓘꓶꓸ ꓕꓱ ꓡꓱ ꓗꓹ ꓐꓷ꓿ ꓖꓳ ꓡꓱ ꓥ ꓟꓲ ꓞꓳ ꓡꓰ ꓕꓲ ꓕꓲ ꓐꓴ ꓟ ꓞꓳ ꓟꓴꓽ ꓗꓷ ꓡꓰ ꓕꓯ ꓥ ꓦꓲ ꓢꓲ ꓟ ꓙꓳ ꓤ ꓠꓱ ꓙꓳ ꓤ ꓠꓯ ꓠꓲ 40 50 ꓘꓳꓼ ꓛꓲ ꓕꓯ ꓠꓲ ꓘꓶꓽ ꓘꓹ ꓕꓲ ꓘꓶꓽ ꓘꓹ ꓟ ꓠꓲꓹ ꓘꓹ ꓟ ꓕꓲ ꓟ ꓔꓲ ꓙꓬ ꓡ ꓐꓷ꓾ ꓞꓰꓻ ꓡ ꓐꓷ꓿ ꓞꓰꓻ ꓡ ꓕꓯ ꓠꓲ ꓣꓳ ꓥ ꓘꓶꓽ ꓘꓹ ꓟꓽ ꓘꓴ ꓡꓯ ꓗꓷ ꓥ ꓐꓯˍ ꓟꓲ ꓔꓶ ꓛꓲ ꓟꓽ ꓘꓴ ꓓꓵꓽ ꓙꓽ ꓟ ꓗꓪ ꓗꓷ ꓬꓰ ꓟꓽ ꓐ ꓡ ꓕꓯ ꓠꓲ ꓣꓳ ꓚꓲ ꓛꓬ ꓠꓬ ꓔꓯ ꓞꓰꓻ ꓡ ꓢꓲ ꓠꓲ ꓥꓪ ꓤ ꓠꓱ ꓥ ꓥꓪ ꓤ ꓥꓪ ꓟꓲ ꓔꓬ ꓟ ꓗꓪ ꓖꓬ ꓐꓷ ꓥ꓿ ꓮ ꓕꓯ ꓥꓪ ꓤ ꓥꓪ ꓟꓲ ꓟ ꓗꓪ ꓕꓱ ꓡꓱ ꓙꓰ ꓗꓷ ꓗꓸ ꓠꓯꓸ ꓠꓬ ꓡꓳ ꓗꓪ ꓙꓰ ꓐꓷ ꓐꓯ ꓕꓯ ꓥꓪ ꓡꓲ ꓑ ꓡꓲ ꓟ ꓥꓪ ꓡꓲ ꓑ ꓟ ꓕꓲ ꓓ ꓥꓪ ꓡꓲ ꓟ ꓟ ꓕꓲ ꓓ ꓥꓪ ꓡꓲ ꓑ ꓟ ꓕꓲ ꓘꓴ ꓟ ꓪꓴꓸ ꓗꓪ ꓕꓱ ꓡꓱ ꓖꓬ ꓐꓷ ꓐꓯ ꓫꓬ ꓠꓬ꓿ ꓮ ꓕꓯ ꓞꓳ ꓤ ꓪ ꓤ ꓟ ꓠꓬ ꓮ ꓤ ꓮ ꓤ ꓮ ꓤ ꓠꓬ ꓞꓰꓻ ꓡ ꓐꓷ ꓥ꓿ ꓪꓴꓸ ꓡꓰ ꓘꓶꓽ ꓘꓹ ꓠꓲꓹ ꓘꓹ ꓟ ꓐꓱ ꓫꓬ ꓠꓬ ꓬꓲ ꓚꓲ ꓛꓬ ꓢꓷꓸ ꓡ ꓥ ꓙꓽ ꓜꓲꓼ ꓡ ꓕꓽ ꓠꓬ ꓮ ꓔꓯ ꓔꓯ ꓞꓰꓻ ꓢꓲ ꓠꓲ ꓖꓳ ꓑꓳ ꓖꓳ ꓑꓳ ꓗꓪ ꓕꓱ ꓡꓱ ꓥ꓿ ꓪꓴꓸ ꓡꓰ ꓪꓴꓸ ꓕꓲ ꓚ ꓕꓲ ꓚ ꓡꓰ ꓥ ꓕꓱ ꓡꓱ ꓖꓲ ꓬꓰ ꓟ ꓔꓯ ꓕꓱ ꓡꓱ ꓡꓳꓸ ꓟꓳˍ ꓥ꓿ ꓪꓴꓸ ꓠꓴ ꓪꓽ ꓖꓶ ꓠꓲ ꓪꓴꓸ ꓡꓰ ꓡꓳꓸ ꓟꓳˍ ꓐꓷˍ ꓥꓳ꓿ ꓒꓲ-ꓡꓲ-ꓒꓲ ꓕꓳ ꓠꓬꓲ ꓕꓱ ꓥꓪ ꓝꓲ ꓗꓪ ꓠꓬ ꓢꓲ ꓒꓽ ꓬꓰ-ꓢꓴ ꓠꓲ ꓕꓱ ꓡꓱ ꓐꓯˍ ꓥ꓿ ꓬꓰ-ꓢꓴ ꓙꓲ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓬ ꓠꓴ ꓪꓽ ꓮꓽ ꓙꓵ ꓢꓴ ꓠꓯꓸꓼ ꓗꓪ ꓟꓬ ꓡꓰ ꓐꓯˍ ꓓꓯꓹ ꓝꓲ ꓐꓯ꓿ ꓬꓰ-ꓢꓴ ꓙꓲ-ꓢꓴ ꓠꓯꓸꓼ ꓗꓪ ꓙꓳˍ ꓟ ꓠꓲꓹ ꓟ ꓕꓱ ꓟ ꓠꓴ ꓪꓽ ꓮꓽ ꓙꓵ ꓢꓴ ꓠꓯꓸꓼ ꓗꓪ ꓟꓲ ꓙꓳ ꓝꓲ ꓕꓱ ꓡꓱ ꓐꓯˍ ꓥ꓿ ꓪꓴꓸ ꓡꓰ ꓥꓳ ꓐꓯ ꓠꓬ ꓬꓰ-ꓢꓴ ꓙꓲ-ꓢꓴ ꓠꓯꓸꓼ ꓗꓪ ꓡꓱ ꓫꓵꓽ ꓠꓲꓹ ꓟ ꓙꓳˍ꓿ ꓬꓰ-ꓢꓴ ꓙꓲ-ꓢꓴ ꓠꓯꓸꓼ ꓗꓪ ꓙ ꓣꓳ ꓠꓲꓹ ꓟ ꓙꓳˍ꓿ ꓙꓳˍ ꓥꓳ ꓓꓯ ꓥ꓿ ꓬꓰ-ꓢꓴ ꓬꓲ ꓙꓲ-ꓢꓴ ꓬꓲ ꓪꓴ-ꓢ ꓥꓳ ꓥ꓿ ꓖꓳ ꓡꓱ ꓥ ꓟꓲ ꓬꓲ ꓛꓳꓽ ꓒꓯꓹ ꓐꓴ ꓔꓯ ꓛꓲ ꓒꓯꓹ ꓡꓰ ꓞꓲꓽ ꓖꓶ ꓗꓪ ꓛꓲ ꓥ ꓕꓱ ꓡꓱ ꓙ ꓣꓳˍ ꓟ ꓣꓳ ꓔꓯ ꓕꓱ ꓡꓱ ꓬꓰ ꓟꓳꓸ ꓖꓶ ꓡ ꓥ꓿ ꓠꓬꓲꓸ ꓠꓬꓲ ꓣꓳ ꓕꓲ ꓣꓳ ꓣꓳ ꓠꓬ ꓥ ꓛꓲ ꓒꓯꓹ ꓞꓲꓽ ꓖꓶˍ ꓟ ꓙꓳˍ ꓥꓳ ꓥ꓿ ꓬꓰ-ꓢꓴ ꓡꓰ ꓕꓲ ꓬꓰˍ ꓥ ꓖꓶ ꓬꓰ ꓠꓲ ꓐꓯ ꓢꓲ ꓗꓽ ꓫꓵꓸ ꓫꓵꓸ ꓕꓲ ꓣꓳ ꓣꓳ ꓠꓽ ꓥ ꓞꓲꓽ ꓖꓶˍ ꓠꓲ ꓐꓯ ꓢꓲ ꓕꓱ ꓡꓱ ꓫꓵꓽ ꓖꓶ ꓙꓳˍ꓿ ꓖꓳ ꓡꓱ ꓖꓶ ꓮ ꓕꓯ ꓕꓯ ꓠꓻ ꓤ ꓒꓬꓽ ꓤ ꓕꓲ ꓥ ꓙꓳ ꓢꓴ ꓔꓯ ꓛꓲ ꓒꓯꓹ ꓞꓲꓽ ꓖꓶ ꓠꓲ ꓗꓴ ꓓꓵꓽ ꓞꓲꓽ ꓖꓶˍ ꓠꓲ ꓠꓬ ꓥꓳ ꓣꓳ ꓮꓽ ꓘꓶꓸ ꓟꓽ ꓙꓳ ꓥ꓿ ꓕꓲ ꓦꓲ ꓡ ꓞꓳ ꓡꓰ ꓥ ꓮꓽ ꓐꓽ ꓟ ꓕꓱ ꓡꓱ ꓫꓵꓽ ꓔꓯ ꓠꓽ ꓠꓲ ꓕꓱ ꓡꓱ ꓬꓲꓻ ꓙ ꓟ ꓟꓲ ꓕꓱ ꓡꓱ ꓙꓳˍ ꓥꓳ ꓥ꓿ ꓖꓳ ꓡꓱ ꓥ ꓟꓲ ꓡ ꓞꓳ ꓕꓲ ꓣꓳ ꓟꓽ ꓢꓷꓸ ꓕꓲ ꓣꓳ ꓡꓯ ꓠꓴ ꓔꓯ ꓥꓪ ꓛꓲ ꓒꓯꓹ ꓞꓲꓽ ꓖꓶˍ ꓠꓲ ꓐꓯ ꓠꓽ ꓮꓽ ꓘꓶꓸ ꓮꓽ ꓬꓲ ꓟꓽ ꓐ ꓡ ꓥ꓿ ꓖꓳ ꓖꓶ ꓬꓰ-ꓢꓴ ꓙꓲ-ꓢꓴ ꓠꓯꓸꓼ ꓗꓪ ꓠꓬ ꓢꓲ ꓒ ꓐꓯ ꓪꓽ ꓡꓰ ꓥ ꓙ ꓣꓳ ꓠꓲꓹ ꓙꓳˍ ꓥꓳ꓿ ꓠꓵꓻ ꓠꓲꓹ ꓙꓳˍ ꓥ꓿ ꓥꓳ ꓡꓰ ꓠꓵꓻ ꓠꓲꓹ ꓬꓲ ꓠꓯꓸꓼ ꓗꓪ ꓒ ꓐꓲ ꓙꓳˍ꓾ ꓫꓱꓸ ꓤ ꓠꓲꓹ ꓙꓳˍ ꓥ꓿ ꓫꓱꓸ ꓤ ꓠꓲꓹ ꓙꓳˍ꓾ ꓖꓼ ꓖꓶ ꓠꓲꓹ ꓙꓳˍ꓿ ꓬꓰ-ꓢꓴ ꓙꓲ-ꓢꓴ ꓠꓯꓸꓼ ꓗꓪ ꓕꓱ ꓡꓱ ꓫꓵꓽ ꓠꓲꓹ ꓟ ꓙꓳˍ꓿ ꓠꓬꓲꓸ ꓠꓬꓲ ꓣꓳ ꓠꓴ ꓥꓪ ꓠꓯꓸꓼ ꓗꓪ ꓡꓰ ꓥ ꓙꓳˍ꓿ ꓣꓳ ꓚꓲ ꓛꓬ ꓟꓲ ꓓꓵꓽ ꓙ ꓠꓬꓲ ꓥ꓾ ꓣꓳ ꓚꓲ ꓛꓬ ꓟꓲ ꓢꓪꓸ ꓠꓬꓲ꓿ ꓮ ꓕꓯ ꓒꓲ-ꓡꓲ-ꓒꓲ ꓕꓳ ꓠꓬꓲ ꓕꓱ ꓢ ꓝꓲꓸ ꓗꓪ ꓠꓬ ꓮꓽ ꓟ ꓥ ꓟꓲ ꓙ ꓣꓳꓽˍ ꓟ ꓠꓲꓹ ꓟ ꓡꓰ ꓚꓲ ꓛꓬ ꓕꓯꓽ ꓢꓲ ꓗꓪ ꓢꓴ ꓔꓯ ꓡꓰ ꓐꓯˍ ꓒꓵꓽˍ ꓟ ꓚꓬ ꓕꓱ ꓡꓱ ꓐꓯˍ ꓥ꓿ ꓚꓲ ꓛꓬ ꓕꓯꓽ ꓢꓲ ꓗꓪ ꓢꓴ ꓔꓯ ꓒꓵꓽˍ ꓟ ꓠꓽ ꓮꓽ ꓘꓶꓸ ꓬꓲ ꓫꓸ ꓫꓵꓽ ꓕꓲ ꓫꓵꓽ ꓥꓳ ꓥ꓿ ꓢꓴ ꓔꓯ ꓒꓵꓽˍ ꓟ ꓚꓬꓹ ꓟ ꓠꓬ ꓠꓴ ꓟ ꓠꓴ ꓥ ꓕꓲ ꓖ ꓖ ꓗꓪ ꓙꓰ ꓠꓯ ꓥ ꓕꓲ ꓖ ꓖ ꓗꓪ ꓣꓳ ꓙꓰ ꓕꓯ ꓕꓲ ꓧꓪꓹ ꓧꓪ ꓑꓮꓲ ꓕꓲ ꓫꓵꓽ ꓪꓽ ꓘꓴ ꓜꓲꓼ ꓓꓴ ꓟꓽ ꓥ ꓥ ꓗꓪ ꓙꓰ ꓥ꓿ ꓠꓬꓲ ꓔ ꓖꓴ ꓕꓲ ꓟ ꓙꓳˍ ꓐꓯ ꓣꓳ ꓗꓪ ꓠꓬꓲ ꓔ ꓬꓰ ꓐꓯ ꓮꓽ ꓢꓳꓸ ꓬꓰ ꓗꓪ ꓥ꓿ ꓪꓴꓸ ꓗꓪ ꓥ ꓠꓬꓲ ꓔ ꓔꓳꓸ ꓫꓵꓽ ꓐꓯ ꓖꓼ ꓩꓴ ꓡ ꓥ꓿ ꓥꓳ ꓡꓰ ꓮ ꓕꓲ ꓖ ꓖ ꓗꓪ ꓠꓬ ꓬꓲ ꓠꓬꓲ ꓔ ꓔꓬ ꓟ ꓡꓰ ꓙꓰ ꓖꓶ ꓢꓲ ꓠꓬꓲ ꓕꓲ ꓗꓪ ꓠꓬꓲ ꓔ ꓡꓯ ꓥ꓿ ꓥꓳ ꓡꓰ ꓬꓲ ꓜꓽ ꓓꓴ ꓬꓰˍ ꓟ ꓡꓰ ꓠꓲ ꓮ ꓟꓽ ꓙꓳ ꓐꓯ ꓕꓯ ꓕꓲ ꓟ ꓜꓽ ꓐꓯ ꓢꓲ ꓕꓲ ꓡꓰ ꓗꓹ ꓫꓵꓽ ꓗꓷ ꓞꓳ ꓜꓽ ꓖꓶ ꓙꓳˍ ꓥꓳ ꓥ꓿ ꓬꓰ-ꓢꓴ ꓙꓲ-ꓢꓴ ꓠꓲ ꓐꓯ ꓠꓬ ꓚꓲ ꓛꓬ ꓕꓯꓽ ꓢꓲ ꓗꓪ ꓠꓬ ꓢꓴ ꓔꓯ ꓒꓵꓽˍ ꓟ ꓪ ꓜꓲ ꓒꓵꓽˍ ꓟ ꓚꓬ ꓕꓱ ꓡꓱ ꓐꓯˍ ꓥꓳ ꓡꓰ꓿ ꓖꓳ ꓡꓱ ꓠꓬꓲ ꓠꓬꓲꓸ ꓠꓬꓲ ꓕꓱ ꓟ ꓟꓲ ꓣꓳ ꓮꓽ ꓘꓶꓸ ꓕꓱ ꓡꓱ ꓧꓪꓸ ꓛꓲꓽ ꓠ ꓗꓹ ꓟ ꓥꓳ꓿ ꓣꓳ ꓔꓯ ꓕꓱ ꓡꓱ ꓟꓸ ꓖꓶ ꓡ ꓟ ꓥꓳ꓿ ꓪꓴꓸ ꓡꓰ ꓠꓬꓲ ꓠꓬꓲꓸ ꓠꓬꓲ ꓣꓳ ꓥ ꓠꓬꓲꓸ ꓠꓬꓲ ꓠꓴ ꓥꓪ ꓠꓯꓸꓼ ꓗꓪ ꓡꓰ ꓥ ꓕꓱ ꓡꓱ ꓫꓵꓽ ꓠꓲꓹ ꓟ ꓙꓳ ꓔꓬ ꓡ꓿ ꓣꓳ ꓚꓲ ꓛꓬ ꓔꓯ ꓟꓲ ꓥ ꓧꓪ ꓠꓬꓲ ꓟꓲ ꓠꓬꓲ ꓡꓯ꓿ ꓑ ꓫꓬꓼ ꓵ ꓕꓳ ꓶ ꓥ ꓑ ꓫꓬꓼ ꓵ ꓕꓳ ꓶ 12 ꓕꓱ 2 ꓝꓲꓸ ꓗꓪ ꓠꓬ ꓮ ꓠꓱ ꓟꓳ-ꓫꓲ ꓥ ꓟꓳ-ꓫꓲ ꓕꓱ ꓕꓲ ꓣꓳ ꓠꓬ ꓟꓲ ꓠꓯ ꓞꓳ ꓤ ꓮꓽ ꓚꓵ ꓟ ꓕꓯꓽ ꓢꓲ ꓗꓪ ꓡꓰ ꓣꓱ ꓢꓲ ꓕꓲ ꓣꓳ ꓥ ꓐꓯˍ꓿ ꓟꓳ-ꓫꓲ ꓠꓬ ꓟꓲ ꓠꓯ ꓞꓳ ꓤ ꓙꓵꓽ ꓟ ꓕꓯꓽ ꓢꓲ ꓗꓪ ꓙ ꓣꓳ ꓢꓴ ꓕꓲ ꓣꓳ ꓥ ꓕꓱ ꓐꓯˍ ꓥ꓿ ꓵ ꓢꓴ ꓙ ꓣꓳ ꓢꓴ ꓬꓲ ꓕꓱ ꓡꓱ ꓙ ꓣꓳˍ ꓟ ꓑꓶꓸ ꓓꓴ ꓪꓴ-ꓢ ꓠꓲ ꓬꓲ ꓔꓯˍ ꓟꓲ ꓣꓱꓽˍ ꓥ꓿ ꓪꓴ-ꓢ ꓠꓲ ꓬꓲ ꓔꓯˍ ꓟꓲ ꓣꓱꓽ ꓢꓲ ꓠꓬꓲ ꓬꓲ-ꓢꓷ-ꓡꓰ ꓡ ꓞꓳ ꓐꓴ ꓔꓯ ꓬꓲ-ꓙꓲ ꓟꓵꓽ ꓗꓪ ꓐꓰ ꓥ ꓧꓳꓽ ꓔꓯꓹ ꓡ ꓠꓹ ꓟ ꓧꓳꓽ ꓓꓳ ꓡ ꓠꓹ ꓟ ꓬꓲ ꓔꓯ ꓝꓲ ꓔꓯ ꓥꓳ ꓐꓯ ꓠꓬ ꓟꓳ-ꓫꓲ ꓕꓱ ꓟ ꓬꓲ ꓠꓲꓹ ꓟ ꓟꓽ ꓫꓵ ꓥꓳ ꓐꓯ ꓠꓬ ꓥ ꓕꓱ ꓡꓱ ꓙ ꓣꓳ ꓠꓲꓹ ꓟꓽ ꓙꓳˍ ꓐꓯ ꓠꓬ ꓬꓲ-ꓢꓷ-ꓡꓰ ꓡ ꓞꓳ ꓕꓲ ꓐꓴ ꓟ ꓔꓯ ꓧꓳꓽ ꓓꓳ ꓡ ꓠꓹ ꓟ ꓠꓬ ꓟꓽ ꓢ ꓡꓯ ꓥ꓿ ꓮ ꓖꓶ ꓠꓲꓹ ꓟ ꓩꓴ ꓖꓳ ꓜꓴ ꓟ ꓖꓶ ꓠꓲꓹ ꓟ ꓩꓴˍ ꓐꓯ ꓠꓬ ꓚ ꓖꓴ ꓗꓪ ꓥ꓿ ꓮ ꓡꓲ ꓡꓰ ꓗꓷ ꓡꓰˍ ꓟꓽ ꓢꓲ ꓥ꓿ ꓪꓴꓸ ꓟꓽ ꓑꓶꓸ ꓓꓴ ꓪꓴ-ꓢ ꓠꓲ ꓟꓳ-ꓫꓲ ꓮꓽ ꓗꓶꓸ ꓠꓲꓹ ꓟ ꓫꓵˍ ꓟ ꓟꓲ ꓠꓯ ꓞꓳ ꓤ ꓙꓵꓽ ꓟ ꓕꓯꓽ ꓢꓲ ꓗꓪ ꓙ ꓣꓳˍ ꓟ ꓵˍ ꓟ ꓠꓲꓹ ꓟ ꓫꓵˍ ꓟ ꓕꓱ ꓟ ꓔꓯ ꓝꓲ ꓢꓲ ꓪꓴ-ꓢ ꓠꓲ ꓬꓲ-ꓢꓷ-ꓡꓰ ꓡ ꓞꓳ ꓐꓴ ꓔꓯ ꓧꓳꓽ ꓝꓲ ꓐꓷ ꓐꓱ ꓙ ꓠꓯ ꓥ꓿ ꓬꓲ ꓙ ꓣꓳˍ ꓟ ꓑꓶꓸ ꓓꓴ ꓬꓲ-ꓢꓷ-ꓡꓰ ꓡ ꓞꓳ ꓐꓴ ꓝꓴꓲ ꓬꓰ ꓠꓲ ꓥ ꓕꓲ ꓫꓵꓽ ꓫꓵꓽ ꓘꓶꓻ ꓡꓶ ꓓꓴ ꓕꓱ ꓙ ꓪꓴ-ꓢ ꓔꓯ ꓪꓽ ꓘꓴ ꓥ꓿ ꓪꓴ-ꓢ ꓔꓯ ꓓꓰꓽˍ ꓟꓲ ꓪꓴ-ꓢ ꓠꓲ ꓟꓳ-ꓫꓲ ꓓꓰꓽ ꓘꓶꓽ ꓔꓯ ꓓꓽ ꓔꓳꓹ ꓖꓶ ꓢꓲ ꓬꓲ-ꓢꓷ-ꓡꓰ ꓡ ꓞꓳ ꓐꓴ ꓔꓯ ꓥ ꓛꓬꓻ ꓖꓴ ꓥꓳꓽ ꓖꓴ ꓖꓼ ꓖꓶˍ ꓟ ꓪꓴ-ꓢ ꓡꓰ ꓚꓬꓴ ꓙˍ ꓟ ꓕꓱ ꓡꓱ ꓙꓳˍ ꓐꓷˍ ꓐꓰ꓿ ꓪꓴꓸ ꓟ ꓑꓶꓸ ꓓꓴ ꓟꓳ-ꓫꓲ ꓠꓽ ꓥ ꓟꓲ ꓠꓯ ꓞꓳ ꓤ ꓪꓽ ꓤ ꓮꓽ ꓙꓵ ꓕꓯꓽ ꓢꓲ ꓗꓪ ꓙ ꓣꓳ ꓢꓴ ꓐꓯ ꓕꓯ ꓠꓽ ꓥ ꓮ ꓟꓬ ꓛꓲ ꓙ ꓣꓳˍ ꓡꓳ ꓟꓽ ꓢꓷ ꓥ꓿ ꓪꓴꓸ ꓡꓰ ꓠꓬꓲ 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 ꓣꓳ ꓟꓳ-ꓫꓲ ꓗꓪ ꓐꓰˍ ꓟꓲ ꓣꓳ ꓕꓱ ꓡꓱ ꓔꓯ ꓢꓳ ꓓꓴ ꓧꓪꓸ ꓛꓲ ꓓꓴ ꓕꓱ ꓡꓱ ꓙꓳˍ ꓐꓷ ꓥ꓿ ꓪꓴꓸ ꓡꓰ ꓠꓬꓲ 1 ꓒꓲ-ꓕꓱ ꓕꓳ 5 ꓕꓱ 5 ꓝꓲꓸ ꓗꓪ ꓐꓯ ꓠꓬ ꓠꓴ ꓮꓽ ꓙꓵ ꓢꓴ ꓙ ꓣꓳˍ ꓟ ꓖꓪꓽ ꓔ ꓕꓱ ꓡꓱ ꓐꓯˍ ꓥ꓿ ꓣꓳ ꓮꓽ ꓙꓵ ꓢꓴ ꓠꓯꓸꓼ ꓗꓪ ꓙ ꓣꓳ ꓟ ꓖꓪꓽ ꓔ ꓕꓱ ꓡꓱ ꓐꓯ꓿ ꓠꓬꓲꓸ ꓠꓬꓲ ꓠꓴ ꓥꓪ ꓠꓯꓸꓼ ꓗꓪ ꓡꓰ ꓙ ꓣꓳ ꓟ ꓖꓪꓽ ꓔꓬ ꓥꓪ ꓙ ꓣꓳ ꓟ ꓖꓪꓽ ꓔ ꓡ ꓟꓽ ꓖꓪꓽ ꓔ ꓡ ꓥ ꓚꓲ ꓛꓬ ꓢꓷꓸ ꓥꓳ꓿ ꓚꓲ ꓛꓬ ꓔꓯ ꓓꓵꓽ ꓙ ꓠꓬꓲ ꓥ꓿ ꓖꓳ ꓡꓱ ꓠꓬꓲ ꓠꓬꓲꓸ ꓠꓬꓲ ꓘꓶꓽ ꓘꓹ ꓠꓲꓹ ꓘꓹ ꓟ ꓟꓲ ꓪꓴ-ꓢ ꓔꓯ ꓐꓰ ꓗꓷ ꓶ ꓡꓰ ꓝꓲ ꓐ ꓡ ꓟ ꓬꓲ ꓑꓶꓸ ꓕꓲ ꓟ ꓥ ꓐꓷ ꓐꓯ ꓟ ꓔꓯ ꓣꓳ ꓧꓪꓸ ꓛꓲ ꓔ ꓡꓯ ꓐꓰ ꓕꓱ ꓡꓱ ꓢꓯꓼ ꓖꓶ ꓠꓲꓹ ꓫꓵ꓿ ꓝꓮꓲ ꓕꓲ ꓟ ꓥ ꓝꓮꓲ ꓡꓲ ꓟ ꓕꓲ ꓟ ꓥꓳ ꓐꓯ ꓠꓬ ꓕꓱ ꓗꓪ 1 ꓕꓲ-ꓟꓳ-ꓕꓲ-ꓪꓴ 5 ꓕꓱ 17 ꓝꓲ ꓬꓲ ꓜꓲ ꓧꓳꓽ ꓗꓴꓸ ꓢꓲ ꓐꓯ ꓘꓶ ꓟꓸ ꓖꓶ ꓟ ꓗꓪ ꓢꓯꓼ ꓕꓵꓼ ꓟ ꓟꓲꓽ ꓡꓳꓸ ꓢꓴ ꓐꓴ ꓔꓯ ꓠꓬ ꓠꓬꓲꓽ ꓝꓸ ꓒꓵꓽ ꓢꓲ ꓬꓰ ꓙ ꓙꓲꓽ ꓙꓳ ꓡꓳ ꓕꓱ ꓡꓱ ꓐꓯ ꓥ꓿ ꓮ ꓕꓽ ꓠꓬꓲꓸ ꓠꓬꓲ ꓡꓲ ꓫꓵꓽ ꓕꓲ ꓫꓵꓽ ꓥ꓿ ꓪꓴ-ꓢ ꓟꓲꓽ ꓙꓬ ꓗꓪ ꓪꓴ-ꓢ ꓔꓯ ꓐꓰ ꓗꓷ ꓡꓰ ꓝꓲ ꓐ ꓡ ꓟ ꓬꓲ ꓑꓶꓸ ꓡꓲ ꓫꓵꓽ ꓕꓲ ꓫꓵꓽ ꓥꓳ ꓐꓯ ꓠꓬ ꓟꓸ ꓢꓴ ꓧꓳꓽ ꓢꓴ ꓔꓯ ꓐꓯ ꓘꓶꓽ ꓔꓯ ꓟꓽ ꓠ ꓡꓳꓸ ꓟ ꓕꓱ ꓟ ꓟꓲ ꓪꓴ-ꓢ ꓔꓯ ꓐꓰ ꓗꓷ ꓡꓰ ꓝꓲ ꓓꓴ ꓬꓲ ꓑꓶꓸ ꓕꓲ ꓟ ꓕꓱ ꓡꓱ ꓥ ꓐꓷ꓿ ꓮ ꓡꓲ ꓠꓬꓲ ꓠꓬꓲꓸ ꓠꓬꓲ ꓕꓱ ꓟ ꓔꓯ ꓟꓲ ꓣꓳ ꓘꓶꓸ ꓕꓱ ꓡꓱ ꓧꓪꓸ ꓛꓲ ꓡꓯ ꓥ꓿ ꓮ ꓡꓲ ꓠꓬꓲ ꓠꓬꓲꓸ ꓠꓬꓲ ꓘꓶꓽ ꓫꓵꓽ ꓡꓵ ꓗꓪ ꓔꓱꓹ ꓠꓬꓲ ꓘꓶꓽ ꓫꓵꓽ ꓫꓵꓽ ꓗꓪ ꓶ ꓠꓴ ꓕꓱ ꓡꓱ ꓵ ꓠꓬꓲ ꓥꓳ ꓥ꓿ ꓔꓱꓹ ꓠꓬꓲ ꓕꓯ ꓕꓲ ꓜꓶꓻ ꓡꓰ ꓕꓲ ꓜꓶꓻ ꓗꓪ ꓧꓳꓽ ꓢꓴ ꓟꓸ ꓢꓴ ꓐꓯ ꓘꓶꓽ ꓔꓯ ꓒꓵꓽ ꓛꓳ ꓢꓴ ꓙꓳ꓿ ꓧꓳꓽ ꓢꓴ ꓟꓸ ꓢꓴ ꓐꓯ ꓘꓶꓽ ꓔꓯ ꓟꓽ ꓒꓵꓽ ꓛꓳ ꓢꓴ ꓙꓳ꓿ ꓧꓳꓽ ꓢꓴ ꓟꓸ ꓢꓴ ꓐꓯ ꓘꓶꓽ ꓔꓯ ꓒꓵꓽ ꓛꓳ ꓟ ꓮ ꓡꓲ ꓗꓪ ꓙꓳ ꓠꓬ ꓖꓳ ꓗꓪ ꓚꓷꓹ ꓟꓶ ꓟ ꓥ꓾ ꓧꓪꓸ ꓡꓰ ꓟ ꓥ꓾ ꓬꓲ ꓪꓽ ꓕꓱ ꓡꓱ ꓫꓵꓽ ꓕꓱ ꓡꓱ ꓙꓳ꓿ ꓧꓳꓽ ꓢꓴ ꓟꓸ ꓢꓴ ꓐꓯ ꓘꓶꓽ ꓔꓯ ꓟꓽ ꓠ ꓡꓳꓸ ꓟ ꓠꓬ ꓮ ꓡꓲ ꓗꓪ ꓟꓲ ꓖꓳ ꓗꓪ ꓫꓴ ꓡꓰ ꓟ ꓕꓱ ꓡꓱ ꓡꓳꓸ ꓟꓳ ꓥ ꓥ꓿ ꓖꓳ ꓟ ꓑꓶꓸ ꓓꓴ ꓠꓬꓲꓸ ꓠꓬꓲ ꓣꓳ ꓐꓴ ꓥ ꓟꓲ ꓧꓳꓽ ꓢꓴ ꓟꓸ ꓢꓴ ꓐꓴ ꓐꓯ ꓘꓶꓽ ꓔꓯ ꓮꓽ ꓘꓶꓸ ꓒꓵꓽ ꓛꓳ ꓠ ꓗꓹ ꓟ ꓣꓳ ꓔꓯ ꓕꓱ ꓡꓱ ꓢꓳ ꓟꓶ ꓡꓰ ꓝꓲ ꓥ ꓥ꓿ ꓣꓳ ꓔꓯ ꓕꓱ ꓡꓱ ꓟꓸ ꓖꓶ ꓡ ꓥ꓿ ꓪꓴꓸ ꓡꓰ ꓠꓬꓲ ꓚꓲ ꓗꓪ ꓬꓲ ꓚꓰ ꓪꓴꓸ ꓕꓳ 7 ꓕꓱ ꓗꓪ ꓥ ꓠꓴ ꓪꓽ ꓦꓬꓼ ꓠꓬꓲ ꓗꓪ ꓟꓲ ꓓꓵꓽ ꓙ ꓠꓬꓲ ꓥ꓿ ꓪꓴ-ꓢ ꓠꓲ ꓠꓴ ꓪꓽ ꓔꓯ ꓝꓲ ꓢꓲ ꓠꓬꓲ ꓥ ꓞꓳ ꓤ ꓪꓽ ꓤ ꓐꓴ ꓥꓶ ꓟ ꓥ ꓝꓴꓲ ꓬꓲ ꓫꓵꓹ ꓙꓰ ꓥ ꓟꓲ ꓠꓯ ꓗꓪ ꓕꓱ ꓡꓱ ꓥꓶ ꓟ ꓝꓴꓲ ꓡꓰ ꓐꓲ ꓡꓰ ꓠꓬꓲ ꓞꓳ ꓤ ꓪꓽ ꓤ ꓔꓯ ꓥ ꓟꓶꓽ ꓡꓰ ꓝꓲ ꓓꓴ ꓬꓰ꓿ ꓪꓴ-ꓢ ꓠꓲ ꓠꓴ ꓪꓽ ꓔꓯ ꓦꓲ ꓡꓲ ꓫꓬꓹ ꓢꓲ ꓚꓱꓹ ꓙ ꓠꓹ ꓟ ꓕꓱ ꓡꓱ ꓬꓰ ꓥ꓿ ꓠꓴ ꓪꓽ ꓠꓬ ꓪꓴ-ꓢ ꓕꓵꓼ ꓪ ꓔꓯ ꓒꓵꓽ ꓛꓳ ꓥ ꓙꓲ꓿ ꓖꓳ ꓡꓱ ꓥ ꓟꓲ ꓠꓴ ꓪꓽ ꓡꓰ ꓟꓸ ꓖꓶ ꓕꓯ ꓥ ꓞꓳ ꓤ ꓪꓽ ꓤ ꓠꓬ ꓟꓽ ꓙꓲ ꓥ ꓟꓽ ꓘꓴ ꓣꓴ ꓠꓬꓲꓸ ꓠꓬꓲ ꓣꓳ ꓕꓱ ꓟ ꓙꓲ ꓕꓱ ꓡꓱ ꓢꓷꓸ ꓥꓳ ꓥ꓿ ꓖꓳ ꓡꓱ ꓠꓬꓲ ꓒꓵꓽ ꓛꓳ ꓢꓴ ꓠꓴ ꓪꓽ ꓕꓲ ꓦꓲ ꓡꓰ ꓠꓬ ꓚꓱꓹ ꓟꓶ ꓡꓰꓳ ꓥ꓿ ꓮꓸ ꓫꓵ ꓑꓶꓸ ꓓꓴ ꓪꓽ ꓕꓲ ꓦꓲ ꓡꓰ ꓚꓱꓹ ꓟꓶ ꓒꓵꓽ ꓛꓳ ꓟ ꓑꓶꓸ ꓓꓴ ꓥꓳ ꓥ꓿ ꓪꓴꓸ ꓡꓰ ꓠꓬꓲ ꓢꓲ ꓒꓽ ꓬꓰ-ꓢꓴ ꓠꓲ ꓕꓱ ꓡꓱ ꓐꓱ ꓥ꓿ ꓘꓶꓽ ꓫꓵꓽ ꓫꓵꓽ ꓗꓪ ꓠꓴ ꓪꓽ ꓦꓬꓼ ꓠꓬꓲ ꓗꓪ ꓡꓰ ꓥ ꓠꓬ ꓡ ꓞꓳ ꓮ ꓐꓲ ꓦꓬꓼ ꓠꓬꓲ ꓗꓪ ꓟꓲ ꓖꓳ ꓡꓱ ꓥꓳ ꓕꓱ ꓡꓱ ꓐꓯ ꓥ꓿ ꓠꓴ ꓪꓽ ꓦꓬꓼ ꓠꓬꓲ ꓗꓪ ꓟꓽ ꓠ ꓡꓳꓸ ꓟ ꓡꓰ ꓐꓰ ꓠꓬꓲꓸ ꓠꓬꓲ ꓟ ꓦꓬꓼ ꓠꓬꓲ ꓗꓪ ꓟꓲ ꓞꓳ ꓤ ꓪꓽ ꓤ ꓠꓬ ꓥ ꓪꓴ-ꓢ ꓕꓵꓼ ꓪ ꓔꓯ ꓟꓽ ꓠ ꓡꓳꓸ꓾ ꓧꓳꓽ ꓢꓴ ꓟꓸ ꓢꓴ ꓔꓯ ꓟꓽ ꓠ ꓡꓳꓸ ꓕꓱ ꓡꓱ ꓫꓵꓽ ꓮꓽ ꓟꓬꓹ ꓕꓱ ꓡꓱ ꓟꓲ ꓠꓯ ꓗꓪ ꓕꓱ ꓡꓱ ꓓꓳ ꓡ ꓔꓬ ꓟ ꓥꓳ ꓥ꓿ ꓪꓴꓸ ꓕꓯ ꓢꓳ-ꓓꓳ-ꓟ ꓥ꓾ ꓢꓳ-ꓓꓳ-ꓟ ꓳ-ꓟꓳ-ꓡ ꓡꓳ ꓒꓱ ꓗꓪ ꓟꓲ ꓕꓱ ꓡꓱ ꓥꓳ ꓥ꓿ ꓡꓴꓽ ꓔꓶ ꓠꓲ ꓟꓸ ꓖꓶ ꓥ꓿ ꓡꓳ-ꓕꓷ ꓠꓲ ꓬꓲ ꓖꓳ ꓗꓪ ꓔꓬ ꓢꓴ ꓔꓯ ꓟꓸ ꓖꓶ꓿ ꓖꓳ ꓡꓱ ꓥ ꓟꓲ ꓡꓳ-ꓕꓷ ꓐꓯ ꓘꓶ ꓔꓯ ꓟꓲ ꓟꓽ ꓠ ꓠꓹ ꓐꓷˍ ꓥ꓿ ꓖꓳ ꓡꓱ ꓠꓬꓲ ꓟꓴꓽ ꓗꓪ ꓝꓲ ꓓꓴ ꓠꓲ ꓢꓳ-ꓓꓳ-ꓟ ꓔꓯ ꓛꓴ ꓓꓴ ꓬꓰ꓿ ꓪꓴ-ꓢ ꓟꓴꓽ ꓗꓪ ꓝꓲ ꓓꓴ ꓝꓲ ꓡ ꓕꓯ ꓮ-ꓐ-ꓡ-ꓦ ꓔꓯ ꓠꓬꓲ ꓟꓸ ꓖꓶ ꓥ꓿ ꓮ-ꓐ-ꓡ-ꓦ ꓔꓯ ꓠꓬꓲ ꓢꓳ-ꓓꓳ-ꓟ ꓡꓳ ꓒꓱ ꓔꓯ ꓠꓬꓲ ꓛꓴ ꓖꓶ ꓓꓴ ꓬꓰ ꓐꓯ꓿ ꓮ-ꓐ-ꓡ-ꓦ ꓠꓬꓲ ꓢꓳ-ꓓꓳ-ꓟ ꓐꓱ ꓶ ꓬꓲ ꓮꓽ ꓘꓶꓸ ꓓꓰꓽ ꓗꓷ ꓥ꓿ ꓬꓲ ꓪꓴꓸ ꓠꓬ 50 ꓣꓳ ꓙꓳˍ ꓠꓬ ꓕꓽ ꓛꓴ ꓖꓶ ꓥ꓿ ꓮ ꓠꓬ 45 ꓣꓳ ꓙꓳˍ ꓠꓬ ꓕꓽ ꓛꓴ ꓖꓶ꓾ 30 ꓣꓳ ꓙꓳˍ ꓠꓬ ꓕꓽ ꓛꓴ ꓖꓶ ꓥ꓿ 20 ꓣꓳ 10 ꓣꓳ ꓗꓪ ꓛꓲ ꓓꓰꓽˍ ꓟꓲ 10 ꓣꓳˍ ꓟꓲ ꓟꓽ ꓔꓬ ꓥ꓿ ꓢꓳ-ꓓꓳ-ꓟ ꓔꓯ ꓛꓴ ꓖꓶ꓿ ꓮꓸ ꓫꓵ ꓑꓶꓸ ꓓꓴ ꓕꓱ ꓡꓱ ꓛꓴ ꓖꓴ ꓡꓰ ꓝꓲˍ ꓐꓰ ꓠꓬꓲ ꓥ꓿ ꓟꓽ ꓠ ꓡꓳꓸˍ ꓟ ꓑꓶꓸ ꓓꓴ ꓥꓳ ꓥ꓿ ꓔꓯ ꓥꓳ ꓐꓯ ꓠꓬꓲ ꓬꓲ ꓪꓽ ꓠ ꓡꓳꓸ ꓚꓰꓼ ꓥꓳ ꓐꓯ ꓠꓬꓲ ꓬꓲ ꓪꓽ ꓔꓯ ꓕꓱ ꓡꓱ ꓟꓽ ꓛꓴ ꓖꓴ ꓡꓰ ꓝꓲ ꓫꓵꓽ ꓥꓳ ꓐꓯ ꓠꓬꓲ ꓥ꓿ ꓪꓴꓸ ꓟ ꓑꓶꓸ ꓓꓴ ꓠꓬꓲꓸ ꓠꓬꓲ ꓒꓵꓽ ꓛꓳˍ ꓟ ꓮ ꓡꓲ ꓗꓪ ꓙꓳˍ ꓠꓬ ꓧꓪꓸ ꓡꓰˍ ꓟ ꓚꓱꓹ ꓙ ꓚꓱꓹ ꓟꓶˍ ꓟ ꓖꓳ ꓗꓪ ꓙꓳˍ ꓥ꓿ ꓪꓴꓸ ꓟ ꓑꓶꓸ ꓓꓴ ꓠꓬꓲꓸ ꓠꓬꓲ ꓣꓳ ꓦꓬꓼ ꓠꓬꓲ ꓗꓪˍ ꓟꓲ ꓕꓲ ꓧꓪꓹ ꓧꓪ ꓞꓳ ꓡꓯꓸ ꓪꓽ ꓡꓯꓸ ꓐꓴ ꓞꓳ ꓟꓳꓽ ꓐꓴ ꓖꓶ ꓥꓳ ꓥ꓿ ꓘꓴ ꓜꓲ ꓞꓳ ꓗꓪ ꓪꓴ-ꓢ ꓟꓲꓽ ꓬꓰ ꓢꓴ ꓡꓰ ꓟꓸ ꓒ ꓐꓴ ꓠꓲ ꓟꓸ ꓖꓶ ꓕꓱ ꓡꓱ ꓡ ꓕꓯ ꓮꓽ ꓘꓶꓸ ꓘꓴ ꓣꓴ ꓠꓲꓹ ꓟꓽ ꓫꓵˍ ꓥ꓿ ꓕꓲ ꓫꓬꓼ ꓥꓪ ꓐꓹ ꓙꓽ꓾ ꓕꓲ ꓫꓬꓼ ꓥꓪ ꓢꓷꓸˍ ꓥꓳ꓿ ꓮ ꓕꓯ ꓖꓶ ꓕꓲ ꓫꓬꓼ ꓕꓲ ꓐꓯ ꓔꓬ ꓡꓯ ꓟꓸ ꓒ ꓐꓴ ꓬꓲ ꓥ ꓕꓲ ꓗ ꓗ ꓧꓪ ꓪꓽ ꓜꓲ ꓗꓪ ꓖꓶ ꓕꓯ ꓥ꓿ ꓕꓱ ꓡꓱ ꓟꓽ ꓬꓰ ꓠꓬ ꓟꓸ ꓒ ꓬꓲ ꓮꓸ ꓫꓵ ꓟꓽ ꓪ ꓜꓽ ꓡꓯ ꓥꓳ ꓡꓰ꓿ ꓕꓱ ꓡꓱ ꓟꓽ ꓬꓰ ꓠꓬ ꓬꓲ ꓔꓯ ꓥ ꓬꓲ ꓫꓸ ꓖꓶ ꓫꓬꓼ ꓥꓳ ꓡꓯ꓿ ꓕꓱ ꓡꓱ ꓕꓲ ꓢꓲ ꓐꓯˍ ꓥ꓿ ꓕꓱ ꓡꓱ ꓟꓸ ꓪ ꓡ ꓠꓬ ꓫꓸ ꓟꓴ ꓟ ꓥꓪ ꓠꓴ ꓕꓱ ꓡꓱ ꓟꓽ ꓓꓴꓽ ꓙꓽ ꓛꓲˍ ꓟ ꓕꓱ ꓡꓱ ꓟꓽ ꓛꓳ ꓪˍ ꓟ ꓠꓽ ꓟꓽ ꓐꓯˍ꓿ ꓕꓲ ꓐꓴ ꓟ ꓬꓲ ꓪꓽ ꓕꓱ ꓡꓱ ꓥꓳ ꓡꓯ꓿ ꓕꓲ ꓐꓴ ꓟ ꓕꓱ ꓡꓱ ꓕꓲ ꓢꓲ ꓥ ꓕꓱ ꓡꓱ ꓫꓵꓽ ꓢꓲ ꓖꓶ ꓣꓳ ꓔꓯ ꓕꓱ ꓡꓱ ꓐꓯ ꓖꓶ ꓡ ꓥ꓿ ꓳ ꓡꓱ ꓠꓬꓲ ꓠꓬꓲꓸ ꓠꓬꓲ ꓕꓲ ꓧꓪꓹ ꓧꓪ ꓘꓴ ꓜꓲ ꓞꓳ ꓗꓪ ꓡꓱ ꓫꓵꓽ ꓖꓶ ꓕꓱ ꓡꓱ ꓓꓳ ꓡ ꓥ꓿ ꓟꓸ ꓢꓴ ꓧꓳꓽ ꓢꓴ ꓔꓯ ꓟꓽ ꓒꓵꓽ ꓫꓵꓽ ꓖꓶ ꓕꓲ ꓧꓪꓹ ꓧꓪ ꓓꓳ ꓡ ꓐꓯ ꓠꓬꓲ ꓟꓽ ꓥ ꓟꓽ ꓥ ꓪꓴ-ꓢ ꓠꓲꓹ ꓡꓶꓽ ꓟꓽ ꓥ ꓟ ꓬꓰ ꓔꓬ ꓥ꓿ ꓟꓲꓽ ꓙ ꓟꓲꓽ ꓡꓳꓸ ꓐꓴ ꓠꓲ ꓘꓶꓸ ꓖꓶ ꓟꓸ ꓖꓶˍ ꓐꓯ ꓠꓬ ꓟꓸ ꓒ ꓕꓯ ꓔꓳꓹ ꓡ ꓥ꓿ ꓠꓴ ꓫꓵꓽ ꓥꓪ ꓔꓯ ꓫꓵꓽ ꓐꓯ ꓛꓲˍ ꓥ꓿ ꓠꓴ ꓠꓲ ꓥꓪ ꓔꓯ ꓖꓶ ꓤ ꓢꓲ ꓔꓬ ꓫꓵꓽ ꓟꓽ ꓥ ꓟ ꓥ꓿ ꓥ ꓔꓱꓹ ꓥ ꓔꓬ ꓟ ꓥ꓿ ꓟꓸ ꓒ ꓐꓴ ꓔꓯ ꓔꓳꓹˍ ꓟ ꓥ ꓠꓴ ꓪꓽ ꓔꓯ ꓕꓲ ꓗꓪ ꓕꓲ ꓗꓪ ꓙꓳˍ ꓟ ꓐꓯ ꓥ꓿ ꓟꓸ ꓒ ꓒꓲ-ꓡꓲ-ꓟꓴ ꓔꓯ ꓓꓶꓽ ꓡꓳ ꓠꓽ ꓟꓽ ꓐꓯˍ ꓕꓽ ꓡꓰ ꓥ꓿ ꓳ ꓡꓱ ꓠꓬꓲ ꓕꓱ ꓡꓱ ꓫꓵꓽ ꓥ ꓘꓴ ꓜꓲ ꓞꓳ ꓗꓪ ꓮ ꓡꓲ ꓗꓪ ꓖꓶ ꓕꓲ ꓗ ꓗ ꓗꓪ ꓕꓱ ꓡꓱ ꓙꓳˍ ꓐꓷ ꓥ꓿ ꓕꓲ ꓧꓪꓹ ꓧꓪ ꓠꓬ ꓥ ꓘꓴ ꓜꓲ ꓞꓳ ꓗꓪ ꓕꓲ ꓠꓬꓲ ꓠꓲꓹ ꓕꓲ ꓠꓬꓲ ꓕꓱ ꓡꓱ ꓟꓸ ꓔꓬ ꓧꓳꓽ ꓔꓬ ꓟ ꓔꓯ ꓮꓽ ꓘꓶꓸ ꓟꓽ ꓒꓵꓽˍ ꓥ꓿ ꓪ ꓶꓼ ꓤ ꓙꓳ ꓟꓸ ꓒ ꓣꓱꓽ ꓤ ꓕꓲ ꓣꓳ ꓟ ꓡ ꓢꓲ ꓠꓲ ꓕꓱ ꓗꓪ ꓚꓬꓴ ꓥ ꓟꓸ ꓟꓲ ꓚꓬꓴ ꓡ ꓐꓯ ꓠꓬ ꓮ ꓡꓳ ꓥ ꓠꓲꓹ ꓟ ꓡꓱˍ ꓟ ꓗꓹ ꓛꓲˍ ꓟ ꓬꓲ ꓔꓯ ꓫꓵꓽ ꓙꓳˍ ꓡꓯ ꓟꓲ ꓢꓲ ꓠꓲ ꓮ ꓟꓸ ꓒ ꓧꓪ ꓧꓪ ꓮ ꓫꓵꓽ ꓙꓳˍ ꓡꓯ ꓟꓲ ꓢꓲ ꓧꓪ ꓧꓪ ꓐꓯ ꓮ ꓠꓽ ꓘꓶꓸ ꓫꓸ ꓟꓴ ꓟꓽ ꓟꓸ ꓒ ꓬꓲ ꓔꓯ ꓔꓱꓹ ꓠꓬꓲ ꓠꓴ ꓬꓲ ꓔꓯ ꓥ ꓳ ꓣꓳ ꓟ ꓫꓸ ꓟꓴ ꓐꓯ ꓢꓴ ꓟ ꓔꓯ ꓔꓱꓹ ꓠꓬꓲ ꓥ ꓳ ꓣꓳ ꓟ ꓮ ꓠꓽ ꓘꓶꓸ ꓙꓲ ꓠꓽ ꓚꓬꓴ ꓡ ꓟ ꓡ ꓕꓱ ꓟ ꓧꓶꓸ ꓕꓯ ꓞꓲ ꓘꓳꓼ ꓓꓽ ꓥ ꓠꓴ ꓢꓴ ꓜꓲꓼ ꓓꓴ ꓢꓳ ꓓꓽ ꓟ ꓟꓲ ꓠꓴ ꓟ ꓛꓬꓼ ꓓꓴꓽ ꓙꓽ ꓛꓲ ꓡꓳ ꓮ ꓡ ꓖꓳ ꓟ ꓠꓽ ꓠꓲꓹ ꓟ ꓗꓷ ꓗꓸ ꓬꓯꓼ ꓠꓽ ꓟꓸ ꓖꓶ ꓡ ꓐꓯ꓿ ꓬꓲ ꓕꓱ ꓡꓱ ꓐꓯ ꓥꓳ ꓥ꓿ ꓠꓴ ꓟꓽ ꓙꓵꓻ ꓠꓬꓲ ꓠꓹ ꓠꓬꓲ ꓕꓲ ꓖ ꓖ ꓗꓪ ꓕꓲ ꓗꓪ ꓙꓳ ꓟꓽ ꓙꓳ ꓥ ꓟꓽ ꓢꓷꓸ ꓥ꓿ ꓣꓱꓽ ꓤ ꓕꓲ ꓣꓳ ꓥ꓾ ꓣꓱꓽ ꓤ ꓔꓯ ꓕꓽ ꓘꓴ ꓣꓴ ꓕꓽ ꓒꓵꓽ ꓐꓯˍ ꓟ ꓟꓽ ꓥ꓿ ꓣꓱꓽ ꓤ ꓟꓸ ꓒ ꓟꓲ ꓘꓴ ꓣꓴ ꓠ ꓔ ꓥꓳ꓾ ꓒꓵꓽ ꓠ ꓔ ꓥꓳ꓾ ꓬꓲꓻ ꓙꓬ ꓧꓳ ꓠ ꓔ ꓥꓳ꓾ ꓕꓱ ꓟ ꓣꓳ ꓪꓴ-ꓢ ꓠꓲꓹ ꓡꓶꓽ ꓥꓳ꓿ ꓖꓳ ꓡꓱ ꓖꓶ ꓠꓲ ꓮꓽ ꓢꓳ ꓒ ꓐꓯ ꓟꓸ ꓒ ꓠꓲ ꓟꓸ ꓔꓬ ꓟ ꓔꓯ ꓮꓸ ꓫꓵ ꓥ ꓔꓯꓹ ꓔꓯꓹ ꓐꓯ ꓠꓲ ꓟꓽ ꓘꓴ ꓣꓴ꓿ ꓗꓷ ꓣꓱꓽ ꓤ ꓟꓸ ꓒ ꓟ ꓕꓲ ꓧꓪꓸ ꓡ ꓐꓯ ꓳ ꓔ ꓞꓳ ꓔ ꓞꓳ ꓠꓹ ꓟꓸ ꓒ ꓠꓴ ꓟꓸ ꓡ ꓠꓴ ꓟ ꓗꓷ ꓠꓲꓹ ꓗꓪ ꓫꓵˍ ꓟ ꓡꓳ ꓥꓪ ꓠꓴ ꓮ ꓕꓯ ꓟ ꓟꓲ ꓣꓳ ꓟ ꓔꓯ ꓐꓯ ꓳ ꓣꓳ ꓟ ꓔꓯ ꓠꓴ ꓔꓱꓹ ꓠꓬꓲ ꓥ꓿ ꓬꓲ ꓟꓸ ꓒ ꓪꓴꓸ ꓟ ꓠꓲ ꓟꓸ ꓡ ꓕꓯ ꓬꓲ ꓠꓲꓹ ꓟ ꓠꓯꓸꓼ ꓗꓪ ꓫꓬꓹ ꓡꓶꓸ ꓓꓴ ꓫꓬꓹ ꓑꓱꓺ ꓓꓴ ꓟꓬ ꓫꓵꓽ ꓙꓳ ꓡꓰ ꓠꓴ ꓔꓱꓹ ꓠꓬꓲ꓿ ꓧꓶꓸ ꓕꓯ ꓬꓲ ꓖꓳ ꓡꓱ ꓟꓸ ꓒ ꓖꓳ ꓟ ꓠꓲ ꓟꓽ ꓑ ꓙꓽˍ ꓕꓯ ꓬꓲ ꓕꓲ ꓔꓬ ꓥꓳ꓿ ꓖꓳ ꓟꓸ ꓒ ꓪꓴꓸ ꓟ ꓟꓸ ꓡ ꓕꓯ ꓟꓽ ꓠꓲꓹ ꓡꓱ ꓖꓶ ꓠꓲꓹ ꓡꓱ ꓡ ꓥ꓿ ꓪꓽ ꓟꓽ ꓘꓴ ꓖꓶ ꓪꓽ ꓘꓴ ꓡ꓿ ꓥꓳ ꓡꓰ ꓪꓴ-ꓢ ꓐꓯ ꓘꓶ ꓟꓽ ꓵ ꓖꓶ ꓵ ꓡ ꓥ꓿ ꓠꓵꓻ ꓠꓲꓹ ꓟꓽ ꓙꓳ ꓖꓶ ꓠꓵꓻ ꓠꓲꓹ ꓙꓳ ꓡ ꓥ꓿ ꓪꓴꓸ ꓡꓰ ꓗꓹ ꓥꓳ ꓐꓯ ꓠꓬꓲ ꓕꓱ ꓟ ꓮꓽ ꓢꓳ ꓪꓴ-ꓢ ꓐꓯ ꓘꓶ ꓟ ꓬꓲ ꓚꓵ ꓚꓵ ꓓꓵꓽ ꓣꓳ ꓢꓴ ꓕꓲ ꓣꓳ ꓥꓳ꓿ ꓪꓴ-ꓢ ꓐꓯ ꓘꓶ ꓟ ꓠꓽ ꓬꓲ ꓑ ꓙꓽ ꓡꓳ ꓡꓯ꓿ ꓬꓲ ꓮꓽ ꓟꓯꓹ ꓟꓸ ꓒ ꓠꓲ ꓖꓶ ꓟꓸ ꓔꓬ ꓣꓳ ꓘꓴ ꓜꓲ ꓞꓳ ꓗꓪ ꓟ ꓟꓸ ꓒ ꓬꓲ ꓠꓲ ꓖꓶ ꓟꓸ ꓡꓯ꓿ ꓪꓴꓸ ꓡꓰ ꓖꓶ ꓖꓪ ꓖꓳ ꓟ ꓡ ꓐꓯ ꓮ ꓡ ꓗꓹ ꓛꓲ ꓠꓲ ꓠꓲꓹ ꓗꓪ ꓫꓵꓻ ꓫꓵꓽ ꓟ ꓦꓯꓸ ꓠꓯꓼ ꓐꓯ ꓪꓴꓸ ꓡꓲ ꓔꓲ ꓥꓳ ꓡꓰ ꓦ ꓠꓯꓼ ꓐꓯ ꓪꓴꓸ ꓕꓲ ꓫꓵꓽ ꓔꓲ ꓕꓱ ꓟ ꓬꓲ ꓠꓲꓹ ꓟ ꓠꓯꓸꓼ ꓗꓪ ꓪꓴ-ꓢ ꓐꓯ ꓘꓶ ꓓꓵꓽ ꓡꓰ ꓟ ꓟꓽ ꓥ ꓡꓯ꓿ ꓥꓳ ꓡꓰ ꓮ ꓕꓯ ꓠꓬꓲꓸ ꓠꓬꓲ ꓪꓴ-ꓢ ꓐꓯ ꓘꓶ ꓠꓬ ꓮꓸ ꓔꓳꓸ ꓥ ꓐꓯ ꓥ ꓟꓴꓽ ꓖꓪ ꓕꓳ ꓗꓪ ꓪꓴ-ꓢ ꓐꓯ ꓘꓶ ꓠꓴ ꓠꓯꓸꓼ ꓗꓪ ꓓꓵꓽ ꓡꓰ ꓠꓬ ꓟꓽ ꓙꓲˍ ꓟ ꓔꓯ ꓛꓴ ꓫꓬꓼ ꓡꓰ ꓢꓲ ꓫꓬꓼ ꓡꓰ ꓔꓴ ꓧꓪꓸ ꓛꓲ ꓡ ꓓꓴ ꓠꓲꓹ ꓟ ꓡꓶꓸ ꓡ ꓓꓴ ꓕꓱ ꓟ ꓥꓳ ꓥ꓿ ꓮ ꓐꓯ ꓠꓬꓲꓸ ꓠꓬꓲ ꓕꓱ ꓪ ꓪꓰ ꓤ ꓟꓸ ꓒ ꓕꓲ ꓣꓳ ꓟ ꓔꓯ ꓠꓲ ꓪꓴꓸ ꓠꓬ ꓛꓲ ꓟꓲ ꓓꓳꓽ ꓖꓶ ꓔꓬ꓿ ꓠꓴ ꓟꓸ ꓒ ꓟ ꓠꓬ ꓪꓴ-ꓢ ꓐꓯ ꓘꓶ ꓕꓲ ꓟ ꓟꓽ ꓣꓱꓽ ꓔꓬ ꓥ ꓐꓱ ꓫꓬ ꓠꓯ ꓕꓲ ꓟ ꓠꓲ ꓟꓽ ꓟꓸ ꓔꓬ ꓥ꓿ ꓬꓲ ꓔꓯ ꓠꓴ ꓟꓸ ꓒ ꓬꓲ ꓠꓲ ꓟꓸ ꓔ ꓟ ꓔꓯ ꓠꓴ ꓟꓽ ꓘꓴ ꓣꓴ ꓪ ꓘꓪ ꓠꓲ ꓥꓳ꓿ ꓠꓴ ꓠꓲꓹ ꓟ ꓟꓽ ꓗꓶꓸ ꓪ ꓘꓪ ꓠꓲ ꓥꓳ꓿ ꓬꓲ ꓠꓲ ꓟꓸ ꓔ ꓠꓴ ꓟꓽ ꓟꓽ ꓙꓲ ꓕꓲ ꓠꓴ ꓓꓵꓽ ꓙꓽ ꓔꓬ ꓥ꓿ ꓮ ꓖꓳ ꓕꓲ ꓣꓳ ꓟ ꓪꓰ ꓤ ꓐꓯ ꓕꓯ ꓟꓽ ꓟꓳꓻ ꓠꓬ ꓐꓯ ꓪꓴꓸ ꓟꓸ ꓡ ꓐꓯ ꓮ ꓡꓳ ꓐꓯ ꓠꓯ ꓬꓲ ꓐꓱ ꓶ ꓗꓹ ꓛꓲ ꓓꓴ ꓥ꓿ ꓬꓲ ꓐꓱ ꓶ ꓢꓯꓼ ꓪꓽ ꓟꓶ ꓐꓯ ꓠꓯ ꓪꓴꓸ ꓡꓰ ꓗꓷ ꓢꓯꓼ ꓪꓽ ꓟꓶ ꓐꓯ ꓖ ꓠꓸ ꓟꓷꓽ ꓠꓷꓹ ꓠꓸ ꓗꓴꓸ ꓙꓲ ꓟ ꓠꓲ ꓐꓯ ꓟ ꓔꓯ ꓕꓽ ꓙꓲ ꓐꓯ ꓬꓰ ꓠꓯ ꓬꓲ ꓔꓯ ꓠꓴ ꓔꓱꓹ ꓠꓬꓲ ꓥ꓿ ꓡꓯꓼ ꓫꓵ ꓑꓶꓸ ꓡꓰ ꓟ ꓬꓰ ꓓꓳ ꓡ ꓟ ꓟꓲꓽ ꓗꓪ ꓧꓪꓸ ꓛꓲ ꓡ ꓟ ꓠꓲꓹ ꓟ ꓡꓶꓸ ꓡ ꓥ ꓐꓯ ꓠꓬꓲ ꓳ ꓕꓱ ꓟ ꓪꓴ-ꓢ ꓐꓯ ꓘꓶ ꓚꓵ ꓚꓵ ꓕꓱ ꓡꓱ ꓘꓴꓻ ꓟꓶ ꓢꓴ ꓓꓵꓽ ꓡꓰ ꓢꓴ ꓕꓲ ꓣꓳ ꓥꓳ ꓥ꓿ ꓥꓪ ꓑꓶꓸ ꓓꓴ ꓠꓬꓲꓸ ꓠꓬꓲ ꓣꓳ ꓘꓴ ꓜꓲ ꓞꓳ ꓥ ꓮ ꓡꓲ ꓗꓪ ꓔꓬ ꓟ ꓘꓴ ꓜꓲ ꓞꓳ ꓐꓴ ꓮ ꓟꓲ ꓥ ꓣꓳ ꓧꓪꓸ ꓛꓲ ꓠ ꓔ꓿ ꓠꓬꓲꓸ ꓠꓬꓲ ꓮꓽ ꓢꓳ ꓒ ꓐꓱ ꓶ ꓥ ꓬꓲ ꓜꓲ ꓐꓰ ꓧꓳꓽ ꓗꓴꓸ ꓟꓸ ꓢꓲ ꓕꓱ ꓡꓱ ꓬꓰ-ꓢꓴ ꓔꓯ ꓠꓬ ꓒꓳ-ꓡꓳ ꓠꓲ ꓐꓯ ꓠꓬ ꓠꓬꓲꓽ ꓝꓸ ꓡꓰ ꓒꓵꓽ ꓐꓱ ꓶ ꓥ꓿ ꓥꓳ ꓡꓰ ꓠꓬꓲꓽ ꓝꓸ ꓡꓰ ꓒꓵꓽ ꓐꓯ꓿ ꓮꓽ ꓢꓳ ꓕꓯ ꓠꓴ ꓘꓴ ꓜꓲ ꓞꓳ ꓗꓪ ꓟꓸ ꓒ ꓢꓯꓼ ꓕꓵꓼ ꓔꓬ ꓢꓴ ꓟ ꓔꓯ ꓠꓴ ꓛꓲ ꓔꓱꓹ ꓕꓲ ꓧꓪꓹ ꓟꓽ ꓟꓲ ꓠꓬ ꓥ꓿ ꓮꓸ ꓫꓵ ꓟꓽ ꓫꓵ ꓠꓬ ꓪ ꓚꓬꓴ ꓕꓲ ꓗꓪ ꓡꓰ ꓟꓲ ꓮꓽ ꓟꓽ ꓙꓳ ꓡꓰ ꓠꓲ ꓛꓳ ꓒꓯꓹ ꓮ ꓠꓴ ꓔꓯ ꓮ ꓔꓯ ꓟꓽ ꓙꓳ ꓥ ꓕꓯ ꓕꓲ ꓦ ꓚꓵ ꓥꓳ ꓡꓰ ꓥ ꓕꓯ ꓥꓪ ꓦ ꓚꓵ ꓥꓳ ꓡꓰ ꓮ ꓡꓲ ꓬꓰ ꓐꓯ ꓥꓪ ꓟꓸ ꓒ ꓕꓲ ꓟ ꓡꓯꓼ ꓫꓴ ꓖꓴ ꓢꓲ ꓮ ꓡ ꓕꓲ ꓟ ꓟꓸ ꓟꓬꓽ ꓗꓴꓸ ꓟꓸ ꓗꓴꓸ ꓥ ꓕꓲ ꓟ ꓬꓲ ꓮꓽ ꓘꓶꓸ ꓥ ꓮꓽ ꓘꓶꓸ ꓬꓰ ꓗꓴꓸ ꓥ ꓠꓬꓲ ꓕꓲ ꓟ ꓔꓯ ꓔꓲ ꓩꓴ ꓩꓴ ꓕꓲ ꓓꓵꓽ ꓙꓳ ꓬꓰ ꓠꓬꓲ ꓥ ꓙꓲꓳ ꓟꓽ ꓙꓲˍ ꓟꓽ ꓥ ꓙꓲˍ ꓥꓳ ꓥ ꓬꓲꓻ ꓙ ꓬꓲꓻ ꓙ ꓬꓲꓻ ꓙ ꓘꓶꓸ ꓙꓲˍ ꓥꓳ꓿ ꓗꓪ ꓖꓶ ꓬꓲ ꓟꓸ ꓔ ꓟ ꓔꓯ ꓖꓶ ꓠꓴ ꓘꓴꓻ ꓣꓴ ꓐꓱ ꓫꓬ ꓠꓯ ꓠꓴ ꓫꓬꓹ ꓑꓱꓺ ꓓꓴ ꓙꓳˍ ꓫꓬꓹ ꓑꓱꓺ ꓦ ꓗꓪ ꓪꓴꓽ ꓡ ꓝꓲ ꓧꓪꓸ ꓛꓲ ꓡ ꓝꓲ ꓠꓴ ꓟꓸ ꓒ ꓟ ꓔꓯ ꓖꓶ ꓠꓴ ꓔꓯ ꓗꓸ ꓛꓲ ꓥ ꓠꓴ ꓔꓯ ꓮꓽ ꓠꓲꓹ ꓗꓸ ꓢꓳ ꓥ ꓔꓱꓹ ꓠꓬꓲ ꓔꓬ ꓟ ꓟꓸ ꓖꓶ ꓔꓬ ꓟ ꓑꓱꓺ ꓖꓶ ꓔꓬ ꓟ ꓠꓴ ꓘꓴ ꓜꓲ ꓞꓳ ꓗꓪ ꓟꓲꓽ ꓬꓰ ꓔꓬ ꓢꓴ ꓐꓴ ꓥꓳ ꓥ꓿ ꓮꓽ ꓢꓳ ꓞꓳ ꓠꓹ ꓟ ꓠꓴ ꓠꓻ ꓔꓬ ꓕꓯ ꓠꓴ ꓔꓯ ꓟꓽ ꓔꓱꓹ ꓠꓬꓲ ꓡꓳ ꓡꓯ꓿ ꓮ ꓗꓪ ꓔꓬ ꓡꓰ ꓟꓽ ꓢꓷ ꓡꓯ꓿ ꓟꓸ ꓒ ꓟꓲ ꓫꓱ ꓥ ꓕꓯ ꓟꓸ ꓟꓲ ꓟꓸ ꓡ ꓢꓴ ꓟ ꓮ ꓗꓪ ꓙꓰ ꓥ ꓢꓲ ꓥ ꓮ ꓗꓪ ꓛꓲ ꓥ ꓢꓲ ꓠꓴ ꓧꓪ ꓟꓶ ꓟꓽ ꓓ ꓡꓯ꓿ ꓥꓳ ꓡꓰ ꓠꓴ ꓘꓴ ꓜꓲ ꓞꓳ ꓗꓪ ꓔꓬ ꓟ ꓠꓴ ꓮ ꓣꓳ ꓡꓳꓸ ꓒ ꓕꓲ ꓟ ꓠꓽ ꓠꓲ ꓠꓴ ꓔꓯ ꓠꓬꓲ ꓞꓲ ꓡꓲ ꓙꓲ ꓧꓪ ꓟꓶ ꓓ ꓥꓳ꓿ ꓠꓴ ꓬꓲꓻ ꓫꓸ ꓓꓴ ꓙꓳˍ ꓕꓯ ꓠꓲꓹ ꓟ ꓥ ꓪꓴꓽ ꓧꓶ ꓓꓴ ꓙꓳˍ ꓕꓯ ꓟꓸ ꓒ ꓪꓽ ꓘꓴ ꓡꓯ ꓐꓯ ꓠꓴ ꓚ ꓑꓲ ꓡ ꓥꓳ꓿ ꓮꓽ ꓢꓳꓸ ꓕꓽ ꓣꓱꓽ ꓙꓽ ꓟ ꓠꓴ ꓟꓽ ꓑꓲ ꓡꓳ ꓡꓯ ꓥ꓿ ꓖꓳ ꓡꓱ ꓠꓬꓲ ꓠꓬꓲꓸ ꓠꓬꓲ ꓣꓳ ꓕꓱ ꓡꓱ ꓫꓵꓽ ꓥ ꓟꓲ ꓥ ꓕꓲ ꓖ ꓖ ꓗꓪ ꓘꓴ ꓜꓲ ꓞꓳ ꓗꓪ ꓕꓱ ꓡꓱ ꓫꓵꓽ ꓟꓲ ꓓꓳ ꓡ ꓥ꓿ ꓠꓬꓲꓸ ꓠꓬꓲ ꓟ ꓦꓬꓼ ꓠꓬꓲ ꓗꓪ ꓠꓽ ꓥ ꓪꓴꓸ ꓟꓽ ꓑꓶꓸ ꓓꓴ ꓠꓬꓲꓸ ꓠꓬꓲ ꓥꓪ ꓐꓯ ꓠꓲꓹ ꓫꓵˍ ꓟ ꓠꓬ ꓥ ꓧꓳꓽ ꓢꓴ ꓟꓸ ꓢꓴ ꓐꓯ ꓘꓶꓽ ꓔꓯ ꓠꓬ ꓣꓳ ꓒꓵꓽ ꓚꓳ ꓠ ꓗꓹ ꓥ ꓐꓯ ꓥ꓿ ꓕꓲ ꓧꓪꓹ ꓧꓪ ꓣꓳ ꓔꓯ ꓟꓽ ꓙꓲ ꓟꓽ ꓜꓳꓽˍ ꓟ ꓣꓳ ꓬꓰ ꓥꓳ ꓠꓬ ꓕꓯ ꓕꓼ ꓡ ꓥꓳ ꓘꓶꓸ ꓖꓶ ꓡ ꓥꓳ ꓐꓯ ꓡ ꓥꓳ ꓠꓴ ꓔꓽ ꓔꓶ ꓓꓳ ꓙꓰ ꓥ꓿ ꓬꓳ-ꓠ ꓔꓯ ꓟꓲ ꓓꓵꓽ ꓙ ꓠꓬꓲ ꓠꓯ ꓥ꓿ ꓬꓲ ꓪꓴ-ꓢ ꓟꓲꓽ ꓙꓬ ꓗꓪ ꓐꓰ ꓘꓰꓻ ꓡꓲ ꓬꓲ ꓐ ꓡ ꓟꓽ ꓐ ꓡ ꓡꓯ ꓥ꓿ ꓮ ꓡꓲ ꓗꓪ ꓛꓲˍ ꓟꓲ ꓪꓴ-ꓢ ꓠꓲꓹ ꓔꓯ ꓔꓲ ꓣꓴ ꓟꓶ ꓡꓰ ꓥ꓿ ꓮ ꓡꓲ ꓗꓪ ꓛꓲˍ ꓟꓲ ꓬꓲ ꓔꓯ ꓔꓲ ꓪꓴ-ꓢ ꓠꓲꓹ ꓪꓴꓸ ꓡꓰ ꓔꓲ ꓖꓼ ꓟꓶ ꓡꓰ ꓥ꓿ ꓪꓴꓸ ꓡꓰ ꓠꓬꓲ ꓠꓬꓲꓸ ꓠꓬꓲ ꓠꓲꓹ ꓠꓵ ꓟ ꓬꓲꓼ ꓤ ꓠꓬꓲ ꓤ ꓐꓴ ꓣꓳ ꓥ ꓟꓲ ꓮꓽ ꓘꓶꓸ ꓕꓱ ꓡꓱ ꓧꓪꓸ ꓛꓲ ꓡꓯ꓿ ꓮꓽ ꓢꓳ ꓠꓲ-ꓠꓲ-ꓪꓰ ꓡꓳ ꓒꓱ ꓢꓴ ꓔꓯ ꓟꓲ ꓓꓵꓽ ꓙ ꓠꓬꓲ ꓥ꓿ ꓠꓲ-ꓠꓲ-ꓪꓰ ꓡꓳ ꓒꓱ ꓢꓴ ꓔꓯ ꓟꓲ ꓪꓴ-ꓢ ꓠꓲ ꓝꓮꓲ ꓡꓲ ꓞꓲ ꓠꓬꓲ ꓔꓯ ꓠꓬ ꓠꓲ-ꓠꓲ-ꓪꓰ ꓔꓯ ꓠꓬ ꓮꓸ ꓔꓳ ꓛꓴ ꓢꓲ ꓠꓲ ꓟꓶꓽ ꓬꓰ ꓝꓲ ꓓꓴ ꓥꓳ ꓕꓱ ꓡꓱ ꓐꓯˍ ꓥ꓿ ꓖꓳ ꓡꓱ ꓥ ꓟꓲ ꓬꓳ-ꓠ ꓠꓲ ꓟꓸ ꓖꓶ ꓕꓯ ꓖꓳ ꓟ ꓟꓸ ꓖꓶ ꓢꓴ ꓬꓳ-ꓠ ꓐꓯ ꓘꓶ ꓔꓯ ꓮ ꓡꓲ ꓬꓰ ꓗꓷ ꓪꓯꓹ ꓪ꓿ ꓠ ꓠꓹ ꓔ ꓘꓴ ꓣꓴ ꓗꓷ ꓥ ꓠꓲꓹ ꓟ ꓡꓶꓸ ꓡ ꓧꓪꓸ ꓛꓲ ꓡ ꓬꓲ ꓪꓽ ꓔꓯ ꓪꓴ-ꓢ ꓠꓲ ꓐꓯ ꓟꓴ ꓘꓶꓽ ꓗꓷ ꓪ꓿ ꓬꓲ ꓪꓽ ꓔꓯ ꓛꓴ ꓗꓷ ꓪ ꓟꓽ ꓛꓴ ꓗꓷ ꓥ꓿ ꓪꓴꓸ ꓟꓽ ꓑꓶꓸ ꓓꓴ ꓫꓵꓽ ꓤ ꓧꓪ ꓤ ꓐꓴ ꓠꓬꓲꓸ ꓠꓬꓲ ꓣꓳ ꓥ ꓟꓲ ꓥ꓿ ꓠꓲ-ꓠꓲ-ꓪꓰ ꓢꓴ ꓐꓴ ꓓꓵꓽ ꓙ ꓒꓳꓹ ꓬꓲꓼ ꓡ ꓟ ꓡꓰ ꓐꓰ ꓧꓪꓸ ꓛꓲ ꓡ ꓟ ꓠꓲꓹ ꓟ ꓡꓶꓸ ꓡ ꓟ ꓡꓰ ꓐꓰ ꓠꓬꓲꓸ ꓠꓬꓲ ꓣꓳ ꓥ ꓟꓲ ꓥ꓿ ꓪꓴ-ꓢ ꓐꓯ ꓘꓶ ꓘꓴ ꓣꓴ ꓟꓶ ꓡꓰ ꓕꓯ ꓑ ꓙꓽ ꓟꓶ ꓡꓰ ꓕꓯ ꓣꓳ ꓠꓯꓸꓼ ꓗꓪ ꓡꓶꓸ ꓑ ꓠ ꓔ ꓟ ꓫꓬꓹ ꓑꓱ ꓠ ꓔ ꓟ ꓔꓯ ꓡꓯꓼ ꓫꓵ ꓫꓬꓹ ꓑꓱ ꓫꓬꓹ ꓡꓶꓸ ꓢꓲ ꓠꓬꓲ ꓣꓳ ꓜꓶꓻ ꓦꓬꓼ ꓠꓬꓲ ꓗꓪ ꓪꓴ-ꓢ ꓐꓰ ꓕꓲ ꓪꓺꓼ ꓫꓱꓽ ꓡꓯ ꓐꓰ ꓠꓯ ꓥ꓿ ꓪꓴ-ꓢ ꓔꓯ ꓗꓷ ꓶ ꓡꓰ ꓝꓲ ꓐ ꓡ ꓟ ꓬꓲ ꓑꓶꓸ ꓕꓱ ꓡꓱ ꓫꓵꓽ ꓔꓯ ꓣꓳ ꓤ ꓟꓳ ꓡꓯ ꓧꓪꓸ ꓛꓲ ꓡꓯ ꓠꓲꓹ ꓟ ꓡꓶꓸ ꓡꓯ꓿ ꓖꓳ ꓡꓱ ꓢꓲ ꓠꓬꓲ ꓢꓲ ꓒꓽ ꓬꓰ-ꓢꓴ ꓣꓳ ꓔꓯ ꓧꓳꓽ ꓡ ꓕꓲ ꓠꓬꓲ ꓗꓪ ꓛꓲ ꓥ ꓬꓲ ꓟꓲꓽ ꓙꓬ ꓗꓪ ꓣꓳ ꓕꓶꓻ ꓕꓶꓻ ꓐꓰ ꓕꓱ ꓡꓱ ꓢꓯꓸ ꓔꓬ ꓓꓴ ꓬꓰ ꓡꓯ ꓐꓰ ꓕꓱ ꓡꓱ ꓪꓴꓸ ꓠꓲꓹ ꓫꓵ꓿ ꓳ ꓡꓱ ꓠꓬꓲ ꓕꓱ ꓗꓪ ꓠꓬꓲꓸ ꓠꓬꓲ ꓠꓯꓼ ꓗꓪ ꓕꓱ ꓗꓪ ꓥ ꓪꓴ-ꓢ ꓐꓯ ꓘꓶ ꓥꓪ ꓔꓯ ꓕꓱ ꓡꓱ ꓛꓲ ꓡ ꓟ ꓬꓲ ꓟꓶꓽ ꓗꓪ ꓥ ꓕꓱ ꓗꓪ ꓥꓪ ꓠꓲ ꓠꓯ ꓥꓳꓽ ꓙꓱ ꓕꓳ ꓶ 15 ꓕꓱ 29 ꓝꓲꓸ ꓔꓯ ꓵ ꓠꓹ ꓟ ꓕꓱ ꓡꓱ ꓢꓪꓽ ꓔ꓿ ꓳ ꓡꓱ ꓥ ꓟꓲ ꓠꓬꓲꓸ ꓠꓬꓲ ꓕꓱ ꓗꓪ ꓠꓬꓲꓸ ꓠꓬꓲ ꓥꓪ ꓔꓯ ꓛꓲ ꓡ ꓟ ꓪꓴ-ꓢ ꓐꓯ ꓘꓶ ꓠꓬ 2 ꓒꓲ-ꓕꓱ 3 ꓕꓱ 8 ꓝꓲꓸ ꓥ 3 ꓕꓱ 8 ꓝꓲꓸ ꓗꓪ ꓥ ꓕꓱ ꓡꓱ ꓐꓯ ꓮꓽ ꓙꓵ ꓢꓴ ꓕꓱ ꓟ ꓔꓯ ꓗꓸ ꓠꓯꓸ ꓢꓲ ꓗꓪ ꓖꓼ ꓡꓳ ꓬꓰ ꓡꓯ ꓥ꓿ ꓠꓴ ꓪꓽ ꓠꓬ ꓣꓱꓽ ꓛꓰ ꓗꓪ ꓐꓰ ꓚꓱꓹ ꓙ ꓢꓴ ꓣꓳ ꓢꓲ ꓒꓽ ꓬꓰ-ꓢꓴ ꓙꓲ-ꓢꓴ ꓔꓯ ꓢꓷꓸˍ ꓟ ꓗꓪ ꓮ ꓕꓯˍ ꓟꓲ ꓪꓴꓽ ꓡ ꓝꓲ꓿ ꓮ ꓟꓶ ꓗꓪ ꓐꓰ ꓕꓲ ꓞꓲꓼ ꓕꓲ ꓑ ꓬꓲ ꓠꓬ ꓟꓲ ꓓꓳꓽ ꓙꓳ ꓝꓲ꓿ ꓕꓱ ꓡꓱ ꓒꓬꓱꓼ ꓡ ꓝꓲ꓿ ꓖꓳ ꓡꓱ ꓠꓬꓲ ꓠꓬꓲꓸ ꓠꓬꓲ ꓣꓳ ꓟꓳꓼ ꓡꓳ ꓝꓲꓸ ꓗꓪ ꓥ ꓣꓳ ꓑ ꓙꓽ ꓗꓷ ꓟ ꓪꓴ-ꓢ ꓐꓯ ꓘꓶ ꓕꓱ ꓟ ꓔꓯ ꓑ ꓙꓽ ꓢꓴ ꓕꓲ ꓣꓳ ꓡꓰ ꓕꓲ ꓣꓳ ꓮꓽ ꓙꓵ ꓢꓴ ꓕꓯꓽ ꓢꓲ ꓗꓪ ꓪꓴ-ꓢ ꓦ ꓡꓰ ꓟꓲ ꓬꓰ ꓢꓲ ꓠꓬꓲ ꓥ ꓠꓬꓲꓸ ꓠꓬꓲ ꓪ ꓜꓲ ꓢꓲ ꓒꓽ ꓔꓯ ꓥꓳ ꓡꓳꓸˍ ꓟ ꓗꓪ ꓬꓲ ꓠꓲꓹ ꓡꓶꓽ ꓛꓳˍ ꓟ ꓗꓪ ꓪ ꓜꓲ ꓢꓯꓼ ꓕꓵꓼ ꓟꓲꓽ ꓬꓰ ꓐ ꓡ ꓝꓲ꓿ ꓮꓽ ꓙꓵ ꓢꓴ ꓔꓯ ꓪꓴ-ꓢ ꓶꓼ ꓥꓳ ꓙꓱꓽ ꓗꓷ ꓝꓲ꓿